ꓛꓳꓽ ꓠꓬꓲ ꓟꓶꓽ ꓘꓶꓽ ꓜꓲꓽ ꓓꓴ ꓙꓵꓻ ꓕꓱ ꓟ ꓗꓪ ꓜꓲꓽ ꓛꓲ ꓡ ꓢꓴˍ ꓐꓰ ꓪꓴ-ꓢ ꓐꓯ ꓘꓶ ꓠ ꓠꓹ ꓘꓳ ꓣꓴ ꓔꓬ ꓢꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓙꓲˍ ꓟ ꓶꓼ ꓥꓳꓽ ꓙꓱꓽ ꓖꓶˍ ꓟ ꓟꓶ ꓝꓲ꓿ ꓥ ꓪ ꓠꓲꓹ ꓠꓴ ꓟ ꓫꓬꓹ ꓧꓪ ꓐꓴ ꓠꓲꓹ ꓟꓲ ꓣꓳ ꓐꓴ ꓪꓴ-ꓢ ꓐꓯ ꓘꓶ ꓕꓲ ꓠꓬꓲ ꓝꓲꓸ ꓔꓯ ꓵ ꓢꓲ ꓠꓬꓲ ꓦ ꓢꓯꓼ ꓜꓴ ꓓꓴ ꓥꓳ꓿ 2 ꓕꓲ-ꓟꓳ-ꓕꓲ-ꓪꓴ ꓕꓳ ꓶ 2 ꓕꓱ ꓟ 3 ꓝꓲꓸ ꓔꓯ ꓟꓯꓼ ꓠꓬꓲ ꓠꓴ ꓠꓬ ꓙꓲ-ꓢꓴ ꓬꓰ-ꓢꓴ ꓬꓲ ꓦ ꓡꓱ ꓐꓳˍ ꓟ ꓟꓯꓼ ꓡꓰ ꓐꓰ ꓥꓪ ꓐꓰ ꓕꓲ ꓞꓳꓹ ꓢꓸ ꓙꓵˍ ꓟ ꓜꓲꓽ ꓡꓯ꓿ ꓠꓴ ꓠꓬ ꓙꓲ-ꓢꓴ ꓬꓰ-ꓢꓴ ꓬꓲ ꓦ ꓡꓱ ꓐꓳˍ ꓟ ꓟꓯꓼ ꓒ ꓡꓰ ꓐꓰ ꓥꓪ ꓐꓰ ꓕꓲ ꓞꓳꓹ ꓢꓸ ꓙꓵˍ ꓟ ꓜꓲꓽ ꓡꓯ꓿ ꓠꓲꓹ ꓟꓲ ꓟꓶꓽ ꓘꓶꓽ ꓐꓯ ꓘꓶꓽ ꓕꓲ ꓕꓲ ꓘꓶꓽ ꓟ ꓔꓯ ꓵ ꓢꓲ ꓠꓬꓲ ꓦ ꓢꓯꓼ ꓣꓳ ꓣꓳ ꓬꓰ ꓡꓯ꓿ ꓬꓲ ꓕꓲ ꓟꓳꓼ ꓠꓽ ꓠꓲ ꓙꓲˍ ꓟ ꓟꓯꓼ ꓘꓶꓽ ꓥ ꓠꓽ ꓠꓲ ꓟꓽ ꓓ ꓟꓽ ꓢ ꓐꓯ ꓠꓲꓹ ꓫꓵˍ ꓓꓴ ꓟ ꓠꓲ ꓫꓸ ꓟ ꓟꓯꓼ ꓘꓶꓽ ꓕꓱ ꓡꓱ ꓐꓯ ꓠꓲꓹ ꓫꓵ ꓥ꓿ ꓮꓸ ꓫꓵ ꓪꓴꓸ ꓠꓬ ꓐꓯ ꓠꓬ ꓕꓱ ꓗꓪ ꓕꓲ ꓐꓯ ꓝꓲ ꓓꓴ ꓐꓴ ꓬꓲ ꓪꓽ ꓬꓰˍ ꓟ ꓦꓬꓼ ꓠꓬꓲ ꓗꓪ ꓠꓴ ꓠꓬ ꓙꓲ-ꓢꓴ ꓬꓰ-ꓢꓴ ꓬꓲ ꓦ ꓡꓱ ꓐꓳˍ ꓟ ꓟꓯꓼ ꓤ ꓡꓰ ꓐꓰ ꓕꓱ ꓡꓱ ꓐꓯˍ꓿ ꓖꓳ ꓟ ꓑꓶꓸ ꓓꓴ ꓠꓲ ꓟꓯꓼ ꓤ ꓐꓯˍ ꓟ ꓕꓱ ꓕꓲ ꓘꓶꓽ ꓔꓯ ꓐꓯ ꓛꓲ ꓡ ꓕꓽ ꓠꓽ ꓠꓲ ꓫꓸ ꓟ ꓥ ꓐꓯ ꓢꓲ ꓠꓲ ꓟꓽ ꓫꓸ ꓟ ꓟꓯꓼ ꓘꓶꓽ ꓕꓱ ꓡꓱ ꓐꓯ ꓓꓴ ꓥꓳ ꓠꓲꓹ ꓠꓴ ꓟ ꓫꓬꓹ ꓧꓪ ꓐꓴ ꓠꓲꓹ ꓟꓶꓽ ꓘꓶꓽ ꓗꓪ ꓥꓳ ꓡꓰ꓿ ꓪꓴꓸ ꓟ ꓑꓶꓸ ꓓꓴ ꓕꓱ ꓟ ꓟꓽ ꓐꓯ ꓧꓶꓸ ꓕꓯ ꓔꓯ ꓥꓳ ꓕꓲ ꓘꓶꓽ ꓐꓯ ꓢ ꓠꓲ ꓕꓲ ꓧꓪꓹ ꓖꓳ ꓙꓳˍ ꓕꓽ ꓠꓽ ꓠꓲ ꓡꓳ ꓑ ꓒ ꓕꓲ ꓣꓳ ꓦ ꓟꓲ ꓬꓰ ꓒ ꓕꓲ ꓣꓳ ꓙꓳˍ ꓙꓳ꓿ ꓬꓲ ꓠꓽ ꓠꓲ ꓮꓽ ꓘꓶꓸ ꓐꓳˍ ꓟ ꓑꓶꓸ ꓓꓴ ꓠꓲ ꓬꓲ ꓙꓳ ꓙꓳˍ ꓖꓶ ꓬꓰ ꓖꓴ ꓟꓽ ꓓ꓿ ꓪꓴꓸ ꓕꓽ ꓠꓽ ꓠꓲ ꓠꓲꓸ ꓟꓲ ꓠꓽ ꓠꓲ ꓥ ꓪꓽ ꓤ ꓕꓲ ꓣꓳ ꓕꓲ ꓧꓪ ꓬꓰ ꓠ ꓡꓳꓼ ꓥ ꓐꓯ ꓢꓲ ꓠꓲ ꓖꓲ ꓚꓰꓼˍ ꓙꓳ꓿ ꓞꓳ ꓗ ꓕꓲ ꓘꓹ ꓟ ꓬꓲ ꓘꓶꓽ ꓛꓲ ꓕꓽ ꓠꓽ ꓠꓲ ꓤ ꓖꓴ ꓡꓯꓸ ꓤ ꓕꓲ ꓣꓳ ꓠꓬꓹ ꓠꓬꓹ ꓐꓷˍ ꓙꓳ꓿ ꓪꓴꓸ ꓣꓳ ꓟ ꓠꓽ ꓠꓲ ꓟꓳꓻ ꓠ ꓟꓳꓻ ꓠꓲ ꓪꓴꓽ ꓠ ꓪꓴꓽ ꓮꓽ ꓘꓶꓸ ꓖꓪ ꓜꓳꓽ ꓫꓵꓽ ꓐꓲꓹ ꓫꓵꓽ ꓕꓲ ꓣꓳ ꓥ ꓐꓷˍ ꓙꓳ꓿ ꓪꓴꓸ ꓕꓽ ꓡꓳ ꓑ ꓒ ꓟ ꓟꓳꓻ ꓕꓽ ꓬꓲ ꓔꓯ ꓕꓲ ꓐꓯ ꓖꓶˍ ꓙꓳ꓿ ꓤ ꓖꓴ ꓡꓯꓸ ꓒꓽꓳ ꓠꓲꓸ ꓟꓲ ꓥꓪ ꓠꓽ ꓠꓲ ꓦ ꓟꓲ ꓞꓳ ꓐꓳ ꓥ ꓖꓳ ꓟ ꓑꓶꓸ ꓓꓴ ꓥ ꓔꓯ ꓪꓽ ꓤ ꓬꓰ ꓠꓹ ꓟ ꓐꓱ ꓶ ꓞꓳ ꓤ ꓕꓲ ꓣꓳ ꓧꓪ ꓝꓳꓸ ꓫꓬꓼ ꓐꓳ꓿ ꓠꓴ ꓪꓽ ꓘꓹ ꓗꓪ ꓟ ꓞꓳ ꓤ ꓟ ꓠꓬꓹ ꓥ ꓢꓶ ꓐꓯ ꓕꓽ ꓠꓲ ꓤ ꓖꓴ ꓡꓯꓸ ꓕꓱ ꓟ ꓠꓽ ꓠꓲ ꓮ ꓡꓲ ꓡꓲ ꓟꓽ ꓐꓯ ꓖꓴ ꓡꓲ ꓟꓽ ꓐꓯ ꓕꓲ ꓡꓲ ꓟꓽ ꓐꓯ ꓕꓲ ꓒꓳꓹ ꓖꓶˍ ꓙꓳ꓿ ꓥ ꓠꓽ ꓠꓲ ꓟꓸ ꓖꓶ ꓠꓲ ꓐꓯ ꓙꓳ꓿ ꓟꓶ ꓦ ꓮ ꓠꓬꓲ ꓜꓯꓼ ꓡꓰ ꓜꓯꓼ ꓕꓳ ꓥꓳ ꓮ ꓠꓬ ꓗꓷ ꓛꓲ ꓐꓴ ꓡꓰ ꓐꓴ ꓥ ꓒ ꓓꓰ ꓢꓴ ꓓꓴ ꓜꓳꓽ ꓓꓴ ꓠꓬ ꓜꓳ ꓡꓰ ꓜꓳ ꓥ ꓠꓽ ꓠꓲ ꓢꓲ ꓡꓲ ꓬꓲ ꓔ ꓗꓪ ꓥ ꓕꓱ ꓡꓱ ꓐꓯ ꓖꓴ ꓙꓳ꓿ ꓮ ꓬꓲ ꓟꓽ ꓥ ꓐꓳ ꓥ ꓠꓽ ꓞꓳ ꓤ ꓪꓽ ꓤ ꓕꓲ ꓣꓳ ꓧꓪ ꓠꓹ ꓟ ꓐꓱ ꓙꓰ ꓝꓳˍ ꓐꓳ ꓐꓯ ꓖꓶ ꓠꓲ ꓥꓳ ꓐꓳ ꓥ ꓠꓽ ꓢꓲ ꓡꓲ ꓔ ꓗꓴꓸ ꓓ ꓐꓳ꓿ ꓮꓸ ꓫꓵ ꓡ ꓡꓲ ꓡ ꓮ ꓡꓲ ꓔ ꓡꓲ ꓔ ꓥ ꓠꓽ ꓢꓲ ꓡꓲ ꓬꓲ ꓔ ꓪ ꓫꓬ ꓐꓳ ꓕꓲ ꓐꓯ ꓙꓳ꓿ ꓠꓹ ꓔ ꓕꓲ ꓟ ꓔꓯ ꓫꓸ ꓪ ꓕꓱ ꓠꓬ ꓮꓽ ꓘꓶꓸ ꓔꓲ ꓠꓲ ꓟꓽ ꓛꓱꓼ ꓡ ꓓ ꓐꓷ ꓪ ꓟ ꓑꓶꓸ ꓓꓴ ꓠꓲ ꓞꓳ ꓘꓹ ꓓꓴ ꓬꓰ ꓠꓲ ꓐꓯ ꓢꓲ ꓠꓲ ꓞꓳ ꓒ ꓟ ꓡ ꓠꓲ ꓞꓳ ꓘꓹ ꓧꓪ ꓚꓳ ꓕꓽ ꓠꓬ ꓮ ꓡꓲ ꓡꓲ ꓧꓪ ꓟꓶ ꓕꓽ ꓡ ꓡ ꓕꓽ ꓖꓶ ꓠꓲ ꓙ ꓖꓴ ꓡꓯꓸ ꓤ ꓟ ꓪꓴꓸ ꓗꓪ ꓔꓲ ꓠꓬꓹ ꓢ ꓐꓷ ꓙꓳ꓿ ꓠꓹ ꓔ ꓬꓲ ꓮ ꓡꓲ ꓓꓵꓽ ꓙ ꓛꓲ ꓐꓯ ꓕꓽ ꓠꓽ ꓠꓲ ꓥ ꓢꓲ ꓡꓲ ꓬꓲ ꓔ ꓗꓴꓸ ꓔ ꓥ ꓐꓯˍ ꓟ ꓑꓶꓸ ꓓꓴ ꓠꓲ ꓖꓳ ꓕꓲ ꓣꓳ ꓟ ꓔꓯ ꓔꓲ ꓧꓳꓹ ꓠ ꓡꓳ ꓥꓳ ꓠꓲꓹ ꓟꓲ ꓥ ꓠꓽ ꓐꓯ ꓢꓲ ꓠꓲ ꓞꓳ ꓐꓳ ꓒ ꓟ ꓠꓲ ꓧꓳꓹ ꓬꓰ ꓙꓳ꓿ ꓧꓳꓹ ꓕꓽ ꓕꓲ ꓐꓯ ꓖꓴ ꓙꓳ꓿ ꓤ ꓖꓴ ꓡꓯꓸ ꓒꓽꓳ ꓥ ꓪ ꓠꓲꓹ ꓟꓲ ꓥ ꓠꓴ ꓔꓯ ꓥ ꓦꓲ ꓗꓪ ꓟꓲꓽ ꓬꓰ ꓠꓹ ꓟ ꓐꓱ ꓧꓳꓹ ꓬꓰ ꓓꓴ ꓥ ꓕꓱ ꓡꓱ ꓐꓯ ꓙꓳ꓿ ꓮ ꓕꓽ ꓠꓲ ꓖꓼ ꓬꓲ ꓕꓲ ꓖꓼ ꓥꓳ ꓠꓯ ꓥ ꓠꓽ ꓠꓲ ꓢꓲ ꓡꓲ ꓬꓲ ꓔ ꓗꓴꓸ ꓓꓳ ꓫꓬ ꓟ ꓕꓳ ꓥꓳ ꓙꓱꓽ ꓡꓱꓸ ꓙꓱꓽ ꓟꓲꓽ ꓦꓲ ꓙꓱꓽ ꓡꓱꓸ ꓙꓱꓽ ꓟꓶꓽ ꓦ ꓜꓯꓹ ꓜꓯ ꓢꓲ ꓡꓲ ꓥꓳ ꓐꓯ ꓙꓳ꓿ ꓮ ꓕꓽ ꓠꓽ ꓠꓲ ꓧꓳꓽ ꓬꓲ ꓕꓽ ꓠꓽ ꓠꓲ ꓕꓲ ꓦꓬꓼ ꓙꓳ ꓕꓽ ꓠꓽ ꓟꓲꓽ ꓦꓲ ꓕꓳ ꓥꓳ ꓙꓱꓽ ꓗꓹ ꓓꓴ ꓟ ꓠꓽ ꓟꓶꓽ ꓦ ꓜꓯꓼ ꓗꓹ ꓫꓵꓽ ꓠꓽ ꓮ ꓡꓲ ꓟꓽ ꓬꓰ ꓔ ꓙꓳ꓿ ꓡꓳ ꓑ ꓒꓽ ꓟ ꓠꓽ ꓠꓲ ꓖꓳ ꓗꓪ ꓮ ꓕꓽ ꓟꓽ ꓔꓷꓹ ꓔꓲ ꓗꓪ ꓮ ꓕꓽ ꓟꓽ ꓔꓷꓹ ꓛꓳꓽ ꓠꓬꓹ ꓓꓴ ꓟ ꓗꓪ ꓬꓲ ꓠꓽ ꓢꓲ ꓡꓲ ꓤ ꓬꓲ ꓔ ꓠꓬ ꓐꓷ ꓙꓳ꓿ ꓮ ꓢꓲ ꓠꓲ ꓡꓳ ꓑ ꓒꓽ ꓪ ꓠꓲ ꓗꓹ ꓘꓶꓽ ꓟ ꓬꓲ ꓟꓽ ꓒꓴ ꓖꓶ ꓡ ꓡꓳ ꓡꓰ ꓟꓽ ꓔ ꓢꓴ ꓡꓰ ꓟꓽ ꓔ ꓙꓳ꓿ ꓮ ꓕꓽ ꓢꓲ ꓬꓲ ꓓꓵꓽ ꓙꓽ ꓛꓲ ꓡ ꓙꓳ꓿ ꓙꓽ ꓖꓴ ꓡꓯꓸ ꓠꓲ ꓕꓱ ꓟ ꓠꓲ ꓐꓯ ꓓꓴ ꓟ ꓠꓲ ꓕꓳ ꓥꓳ ꓙꓱꓼ ꓡ ꓟꓲ ꓟꓶꓽ ꓦ ꓦ ꓡ ꓟꓲ ꓥ ꓠꓽ ꓢꓲ ꓡꓲ ꓔ ꓗꓴ ꓔ ꓥ ꓕꓲ ꓐꓯ ꓡꓯ꓿ ꓐꓯ ꓢꓲ ꓠꓲ ꓬꓲ ꓬꓰ ꓠ ꓔ ꓓꓴ ꓟ ꓟꓲꓽ ꓟ ꓛꓲ ꓑꓱꓸ ꓜꓻ ꓑꓱꓸ ꓟ ꓔꓯ ꓕꓲ ꓘꓶꓽ ꓛꓳ ꓕꓽ ꓬꓲ ꓖ ꓙꓳ ꓙꓳ ꓔꓲ ꓛꓬ ꓦ ꓐꓴ ꓢꓲ ꓠꓲ ꓮꓸ ꓠꓬꓲꓽ ꓤ ꓮꓸ ꓥ ꓤ ꓡꓳ ꓕꓳ ꓤ ꓛꓬ ꓦ ꓓꓴ ꓟ ꓗꓪ ꓛꓳ ꓖꓶ ꓠꓲ ꓬꓲ ꓖ ꓙꓳ ꓙꓳ ꓡꓰ ꓬꓲ ꓢꓲ ꓠꓲ ꓢꓲ ꓡꓲ ꓤ ꓬꓲ ꓔ ꓠꓬ ꓐꓴ ꓮ ꓙꓳ ꓠꓲ ꓠꓴ ꓟ ꓫꓬ ꓧꓪ ꓐꓴ ꓪ ꓔ ꓠꓽ ꓠꓲ ꓪꓴꓸ ꓕꓽ ꓢꓲ ꓡꓳ ꓑ ꓒꓽ ꓟ ꓮ ꓤ ꓠꓴ ꓕꓱ ꓟ ꓠꓽ ꓠꓲ ꓟꓲꓽ ꓬꓰ ꓓꓴ ꓟ ꓗꓪ ꓬꓲ ꓖ ꓙꓳ ꓙꓳ ꓡꓰ ꓔꓲ ꓬꓰ ꓗꓴꓸ ꓔꓳ ꓫꓵꓽ ꓕꓲ ꓣꓳ ꓐꓷˍ ꓬꓲ ꓐꓯ ꓪ ꓡꓰ ꓔꓲ ꓠꓲ ꓕꓳ ꓥꓳ ꓙꓱꓼ ꓡ ꓡꓰ ꓠꓲ ꓟꓲꓽ ꓦꓲ ꓙꓱꓼ ꓡ ꓟꓶꓽ ꓦ ꓜꓯꓼ ꓡꓰ ꓢꓲ ꓡꓬ ꓬꓲ ꓔ ꓐ ꓡ ꓟ ꓠꓽ ꓕꓱ ꓟ ꓑꓶꓸ ꓓꓴ ꓥ ꓐꓷ ꓐꓯ ꓢꓲ ꓠꓲ ꓬꓲ ꓔꓯ ꓟꓬꓱ ꓓꓳꓽ ꓖꓶ ꓚꓰꓼ ꓙꓳ ꓠꓲ ꓠꓴ ꓟ ꓫꓵꓽ ꓧꓪ ꓐꓴ ꓕꓲ ꓐꓯ ꓠꓴ ꓠꓬ ꓙꓲ-ꓢꓴ ꓬꓰ-ꓢꓴ ꓬꓲ ꓦ ꓡꓱ ꓐꓳˍ ꓟ ꓟꓯꓼ ꓤ ꓡꓰ ꓐꓰ ꓕꓲ ꓐꓯ ꓥꓪ ꓐꓰ ꓕꓲ ꓞꓳ ꓢ ꓙꓱ ꓜꓲꓽ ꓡꓯ ꓟ ꓕꓲ ꓐꓯ ꓠꓲ ꓠꓲ ꓠꓴ ꓟ ꓫꓬꓹ ꓧꓪ ꓐꓴ ꓠꓲ ꓟꓲ ꓮ ꓢꓳ ꓐꓴ ꓔꓯ ꓥꓳ ꓘꓴ ꓠꓯꓸ ꓪ ꓡ ꓠꓲ ꓡꓳ ꓑ ꓒ ꓠꓲ ꓐꓳ ꓠꓬ ꓜꓲ ꓢꓲ ꓠꓲ ꓪꓽ ꓤ ꓧꓪ ꓕꓯ ꓢꓲ ꓡꓲ ꓬꓲ ꓔ ꓐ ꓡ ꓠꓲ ꓠꓴ ꓟ ꓫꓬꓹ ꓧꓪ ꓐꓴ ꓙꓲ-ꓢꓴ ꓬꓰ-ꓢꓴ ꓗꓸ ꓠꓯꓸ ꓖꓼ ꓢꓴ ꓙꓲ-ꓢꓴ ꓬꓲ ꓛꓳꓽ ꓒꓯꓹ ꓐꓴ ꓠꓽ ꓠꓲ ꓦ ꓡꓱ ꓐꓳ ꓟ ꓟꓯꓼ ꓤ ꓬꓲ ꓡꓯ ꓟ ꓕꓲ ꓐꓯ ꓖꓳ ꓟ ꓑꓶꓸ ꓓꓴ ꓠꓲ ꓟꓯꓼ ꓤ ꓐꓯ ꓓꓴ ꓟ ꓕꓱ ꓟ ꓔꓯ ꓮ ꓕꓽ ꓓꓵꓽ ꓙ ꓠꓬꓲ ꓡꓰ ꓠꓲ ꓣꓳ ꓐꓴ ꓓꓵꓽ ꓙ ꓛꓲ ꓮ ꓡꓲ ꓓꓵꓽ ꓙ ꓛꓲ ꓥ꓿ ꓮꓽ ꓟꓬꓹ ꓫꓵꓽ ꓜꓽ ꓖꓶ ꓠ ꓔ ꓢꓰꓼ ꓡꓯ ꓘꓳ ꓠꓹ ꓟ ꓐꓱ ꓬꓲ ꓫꓸ ꓙꓵˍ ꓟ ꓟꓯꓹ ꓢꓳ ꓠ ꓔ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓙꓲ-ꓢꓴ ꓬꓰ-ꓢꓴ ꓬꓲ ꓠꓯꓸꓼ ꓗꓪ ꓦ ꓡꓱ ꓐꓳˍ ꓟ ꓟꓯꓼ ꓒ ꓡꓰ ꓐꓰ ꓣꓳ ꓐꓴ ꓥ ꓟꓲ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓮꓽ ꓟꓬꓹ ꓫꓸ ꓙꓵˍ ꓟ ꓜꓲꓽ ꓡꓯ ꓥ ꓕꓲ ꓐꓯ ꓟ ꓫꓱ ꓫꓱ ꓫꓸ ꓙꓵˍ ꓟ ꓕꓱ ꓟ ꓮꓽ ꓟꓬꓹ ꓜꓲꓽ ꓠ ꓔ ꓫꓵꓽ ꓥ ꓐꓷ ꓐꓯ ꓓꓴ ꓟ ꓕꓱ ꓗꓪ ꓚꓳ ꓡꓯꓼ ꓫꓵ ꓡꓳꓸ ꓟꓳˍ ꓥ꓿ ꓝꓲ ꓓꓴ ꓒꓳ-ꓡꓳ ꓡꓰ ꓐꓯˍ ꓟ ꓡꓰ ꓐꓰ ꓬꓰ-ꓢꓴ ꓔꓯ ꓦ ꓡꓱˍ ꓟ ꓥ ꓟꓲ ꓟꓯꓼ ꓓꓶꓽ ꓡꓯꓽ ꓘꓳˍ ꓟ ꓕꓲ ꓫꓵꓽ ꓥ꓿ ꓬꓰ-ꓢꓴ ꓔꓯ ꓙꓵꓽˍ ꓟ ꓠꓬ ꓦ ꓦ ꓙꓵꓽˍ ꓫꓵꓽ ꓬꓲ ꓚꓱꓹ ꓟꓽ ꓥ ꓟꓽ ꓥ ꓐꓯ ꓟꓯꓼ ꓒ ꓡꓰ ꓐꓰ ꓓꓶꓽ ꓡꓯꓽ ꓘꓳ ꓠ ꓔ ꓡꓳ ꓕꓱ ꓡꓱ ꓐꓯˍ꓿ ꓖꓳ ꓡꓱ ꓥ ꓟꓲ ꓬꓰ-ꓢꓴ ꓙꓲ-ꓢꓴ ꓠꓯꓸꓼ ꓗꓪ ꓔꓬ ꓥꓳ ꓐꓯ ꓕꓽ ꓠꓽ ꓠꓲ ꓬꓲ ꓔꓯ ꓦ ꓡꓱ ꓐꓳ ꓢꓲ ꓔꓬ ꓢꓴ ꓕꓲ ꓣꓳ ꓠꓯꓸꓼ ꓗꓪ ꓠꓽ ꓠꓲ ꓢꓲ ꓡꓲ ꓟ ꓙꓳˍ ꓥ꓿ ꓕꓳ ꓥꓳ ꓙꓱ ꓡ ꓟꓲ ꓟꓲꓽ ꓦꓲ ꓦ ꓟꓶ ꓦ ꓜꓯꓼ ꓡ ꓟꓲ ꓢꓲ ꓡꓲ ꓡꓲ ꓔꓬ ꓐ ꓡꓳ ꓫꓵꓽ ꓥ ꓐꓷ꓿ ꓙꓲ-ꓢꓴ ꓠꓯꓸꓼ ꓗꓪ ꓠꓴ ꓔꓬ ꓠꓹ ꓟ ꓐꓱ ꓶ ꓡꓰ ꓟꓽ ꓓ ꓬꓳꓸ ꓚꓬ ꓥ ꓕꓱ ꓡꓱ ꓐꓯ ꓠꓲꓹ ꓫꓵꓽ ꓥ꓿ ꓮꓽ ꓢꓳ ꓑ ꓙꓽ ꓖꓴ ꓡꓯꓸ ꓡꓰ ꓐꓰ ꓢꓲ ꓡꓲ ꓔꓬ ꓪ ꓠꓹ ꓟ ꓐꓱ ꓶ ꓠꓬ ꓙꓲ-ꓢꓴ ꓘꓴꓽ ꓠꓯꓸꓼ ꓗꓪ ꓡꓱꓼ ꓡꓰ ꓠꓲ ꓠꓴ ꓟ ꓫꓬꓹ ꓧꓪ ꓕꓲ ꓐꓯ ꓠꓲꓹ ꓫꓵꓽ ꓥ꓿ ꓟ-ꓕꓲ 7 ꓕꓱ 21 ꓝꓲꓸ ꓗꓪ ꓡꓰ ꓐꓯˍ ꓐꓰ ꓠꓬ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓡꓱꓸ ꓟꓴꓽ ꓗꓪ ꓗꓪ ꓓꓵꓽ ꓡꓰˍ ꓡꓳ ꓟꓽ ꓥ꓿ ꓥꓪ ꓐꓹ ꓐ ꓠꓲꓹ ꓡꓶꓽ ꓞꓳ ꓢꓴˍ ꓡꓰ ꓓꓵꓽ ꓬꓰˍ ꓡꓳ ꓕꓲ ꓐꓯˍ꓿ ꓖꓳ ꓟ ꓡꓰ ꓐꓰ ꓕꓲ ꓡꓬ ꓬꓰ-ꓢꓴ ꓐꓯˍ ꓟ ꓔꓯ ꓓꓵꓽ ꓙ ꓠꓬꓲ ꓕꓽ ꓠꓽ ꓠꓲ ꓟꓯꓼ ꓤ ꓮꓽ ꓟꓬꓹ ꓙꓳˍ ꓣꓳ꓿ ꓪꓴꓸ ꓡꓰ ꓗꓷ ꓠꓲ ꓟꓯꓼ ꓘꓶꓽ ꓗꓪ ꓓꓶꓽ ꓐ ꓡꓳꓹ ꓫꓵꓽ ꓙꓳ꓾ ꓓꓶꓽ ꓟꓽ ꓐ ꓡꓳꓹ ꓫꓵꓽ ꓙꓳ꓾ ꓙꓲ ꓐ ꓡꓳꓹ ꓫꓵꓽ ꓙꓳ꓾ ꓙꓲ ꓟꓽ ꓐ ꓡꓳꓹ ꓫꓵꓽ ꓙꓳ꓾ ꓢꓪꓸ ꓗꓴˍ ꓟ ꓜꓴꓽ ꓬꓲ ꓙꓳ ꓢꓴ ꓙꓳ ꓟꓽ ꓙꓳ ꓢꓴ ꓙꓳ ꓕꓲ ꓮꓽ ꓟꓬꓹ ꓫꓵꓽ ꓓꓳ ꓙꓳ ꓚꓰꓼ ꓐꓷˍ ꓕꓲ ꓐꓯˍ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓙꓲ-ꓢꓴ ꓢꓲ ꓤ ꓬꓰˍ ꓟ ꓘꓴꓽ ꓠꓯꓸꓼ ꓗꓪ ꓣꓳ ꓐꓴ ꓓꓶꓽ ꓔꓬ ꓟ ꓮꓽ ꓙꓵ ꓠꓬ ꓫꓸ ꓟ ꓟꓯꓼ ꓘꓶꓽ ꓥ ꓡꓳ ꓕꓱ ꓡꓱ ꓐꓯ ꓠꓲꓹ ꓫꓵꓽ ꓥ꓿ ꓮꓸ ꓫꓵ ꓑꓶꓸ ꓓꓴ ꓫꓸ ꓥ ꓐꓯ ꓕꓽ ꓠꓽ ꓠꓲꓹ ꓟꓲ ꓣꓳ ꓐꓴ ꓦꓬꓼ ꓠꓬꓲ ꓗꓪ ꓛꓲ ꓡ ꓕꓯ ꓫꓸ ꓟ ꓟꓯꓼ ꓘꓶꓽ ꓕꓱ ꓟ ꓮꓸ ꓫꓵ ꓡꓰ ꓣꓳ ꓐꓴ ꓠꓯꓸꓼ ꓗꓪ ꓫꓸ ꓔꓬ ꓥ ꓐꓯ ꓕꓽ ꓠꓽ ꓠꓲ ꓠꓲꓸ ꓟꓲ ꓠꓻ ꓫꓵꓽ ꓕꓱ ꓟ ꓑꓶꓸ ꓓꓴ ꓣꓳ ꓗꓳ ꓡꓳ ꓘꓴꓽ ꓠꓯꓸꓼ ꓗꓪ ꓟꓯꓼ ꓒ ꓡꓰ ꓐꓰ ꓓꓶꓽ ꓡꓯꓽ ꓘꓳ ꓶꓸ ꓡꓯꓽ ꓘꓳ ꓔꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓯꓼ ꓘꓶꓽ ꓕꓱ ꓟ ꓠꓻ ꓫꓵꓽ ꓟꓯꓼ ꓘꓶꓽ ꓕꓱ ꓟ ꓔꓯ ꓣꓳ ꓐꓴ ꓓꓶꓽ ꓧꓪꓸ ꓡꓰ ꓠꓹ ꓟ ꓐꓱ ꓠꓬ ꓙꓲ-ꓢꓴ ꓠꓯꓸꓼ ꓗꓪ ꓔꓬ ꓠ ꓔ ꓢꓲ ꓡꓲ ꓔꓬ ꓗꓳ ꓠ ꓔ ꓥ ꓕꓱ ꓡꓱ ꓐꓯ ꓠꓲꓹ ꓫꓵ ꓥ꓿ ꓮꓸ ꓫꓵ ꓪꓴꓸ ꓠꓬ ꓐꓯ ꓠꓬ ꓟꓯꓼ ꓘꓶꓽ ꓕꓱ ꓟ ꓘꓶꓸ ꓦꓶˍ ꓟ ꓟꓯꓼ ꓘꓶꓽ ꓥ꓿ ꓕꓲ ꓠꓬꓲ ꓡꓰ ꓬꓲ ꓔꓴ ꓬꓲ ꓟꓶꓽ ꓕꓱ ꓡꓱ ꓐꓰ ꓡꓯꓼ ꓫꓵ ꓠꓻ ꓫꓵꓽ ꓕꓱ ꓟ ꓔꓯ ꓓꓶꓽ ꓡꓯꓽ ꓘꓳ ꓔꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓲꓸ ꓟꓲ ꓥ ꓠꓽ ꓠꓲ ꓟꓽ ꓓ ꓟꓽ ꓢ ꓕꓲ ꓪꓽ ꓘꓴ ꓔꓬ꓿ ꓘꓳ-ꓪꓲ ꓕꓱ ꓟ ꓟꓽ ꓠ ꓟꓽ ꓓ ꓥꓳ ꓐꓯˍ ꓐꓷˍ ꓠꓬ ꓥ ꓟꓯꓼ ꓟꓽ ꓘꓴ ꓫꓵꓽ ꓶꓻ ꓠꓽ ꓠꓲ ꓕꓽ ꓟꓯꓻ ꓝꓲ꓿ ꓮ ꓔ ꓐꓯ ꓔ ꓠꓽ ꓠꓲ ꓬꓲ ꓪꓽ ꓔꓯ ꓛꓳꓽ ꓕꓲ ꓖ ꓠꓲ ꓫꓸ ꓟ ꓟꓯꓼ ꓘꓶꓽ ꓕꓱ ꓟ ꓠꓽ ꓠꓲ ꓮꓽ ꓘꓶꓸ ꓕꓲ ꓫꓸ ꓙꓵ ꓥ ꓠꓲ ꓠꓴ ꓟ ꓫꓬꓹ ꓧꓪ ꓐꓴ꓿ ꓬꓲ ꓪꓽ ꓢꓯꓼ ꓦ ꓔꓬ ꓓꓴ ꓟ ꓔꓯ ꓛꓳꓽ ꓕꓽ ꓠꓽ ꓠꓲ ꓮꓽ ꓘꓶꓸ ꓓꓰ ꓣꓳ ꓖꓶ ꓠ ꓪꓴꓽ ꓥ꓿ ꓕꓱ ꓟ ꓠꓽ ꓠꓲ ꓫꓸ ꓟ ꓥ ꓠꓲ ꓠꓴ ꓟ ꓫꓬꓹ ꓧꓪ ꓐꓴ꓿ ꓠꓲꓸ ꓟꓲ ꓖꓳ ꓙꓱ ꓙꓱ ꓟ ꓔꓯ ꓞꓲ ꓗꓴ ꓝꓸ ꓡꓰ ꓙꓳˍ ꓥ꓿ ꓥ ꓓꓯ ꓡꓰ ꓓꓯ ꓟꓽ ꓘꓴ ꓡꓳ꓿ ꓮ ꓔ ꓐ ꓕꓽ ꓠꓽ ꓠꓲ ꓕꓱ ꓟ ꓖꓶ ꓮꓽ ꓘꓶꓸ ꓪꓴꓽ ꓧꓶꓹ ꓫꓬꓹ ꓐꓴ꓿ ꓪꓴꓸ ꓟ ꓑꓶꓸ ꓓꓴ ꓠꓻ ꓓꓴ ꓖꓳ ꓟ ꓒ ꓗꓷ ꓡ ꓕꓽ ꓠꓽ ꓠꓲ ꓐꓵꓽ ꓟꓴ ꓗꓪ ꓒ ꓓꓵꓽ ꓕꓽ ꓠꓽ ꓠꓴ ꓦꓯꓼ ꓞꓹ ꓦꓯꓼ ꓞꓰꓹ ꓡ ꓕꓽ ꓠꓽ ꓠꓲ ꓮ ꓬꓲ ꓓꓵꓽ ꓙꓽ ꓓꓵꓽ ꓙꓽ ꓢꓲ ꓠꓲ ꓠꓴ ꓟꓲꓽ ꓙꓬ ꓗꓪ ꓧꓳꓽ ꓬꓰ ꓠ ꓔ ꓕꓽ ꓠꓽ ꓠꓲ ꓟꓽ ꓠꓬ ꓟꓽ ꓠ ꓟꓽ ꓛꓬ ꓔꓲ ꓧꓳꓽ ꓬꓰ ꓡꓯ꓿ ꓕꓱ ꓡꓱ ꓡꓰ ꓪꓽ ꓘꓴ ꓗꓷ ꓥ꓿ ꓳ ꓡꓲ ꓥ ꓐꓰ ꓕꓲ ꓗꓪ ꓕꓱ ꓡꓱ ꓟꓽ ꓐꓯˍ꓿ ꓮꓽ ꓢꓳ ꓑ ꓐꓯ ꓠꓴ ꓠꓲ ꓦ ꓡꓱ ꓐꓳ ꓟ ꓟꓯꓼ ꓤ ꓬꓰ ꓢꓲ ꓠꓲ ꓥ ꓠꓴ ꓐꓰ ꓕꓲ ꓞꓳꓹ ꓔꓲ ꓠꓲ ꓫꓸ ꓜꓲꓽ ꓡꓯ ꓟ ꓕꓱ ꓡꓱ ꓐꓯˍ ꓐꓴ꓿ ꓮꓽ ꓝꓲ ꓓꓴ ꓒꓳ-ꓡꓳ ꓠꓲ ꓥꓳ ꓠꓲ ꓥꓪ ꓐꓰ ꓥꓪ ꓠꓴ ꓐꓰ ꓕꓲ ꓞꓳꓹ ꓫꓸ ꓜꓲꓽ ꓡꓯ ꓟ ꓥ ꓐꓯ ꓕꓲ ꓐꓯ ꓟꓸ ꓖꓶ ꓠꓴ ꓔꓯ ꓓꓵꓽ ꓙꓽ ꓬꓲ ꓕꓽ ꓠꓽ ꓠꓲ ꓫꓸ ꓟ ꓟꓯꓼ ꓘꓶ ꓕꓱ ꓟ ꓠꓽ ꓠꓲ ꓡꓳ ꓡꓳ ꓤ ꓔꓲ ꓥ ꓐꓷ ꓐꓯ ꓓꓳ ꓟ ꓔꓯ ꓮꓽ ꓟꓬꓹ ꓧꓪ ꓕꓱ ꓡꓱ ꓓꓵꓽ ꓙꓽ ꓛꓲ ꓥ ꓠꓲ ꓠꓴ ꓟ ꓫꓬꓹ ꓧꓪ ꓐꓴ꓿ ꓖꓳ ꓑꓶꓸ ꓓꓴ ꓬꓲ ꓪꓴꓸ ꓕꓲ ꓘꓶꓽ ꓗꓪ ꓢꓳ ꓓꓴ ꓥꓳ꓿ ꓓꓶꓽ ꓡꓯꓽ ꓘꓳ ꓠꓯꓹ ꓟ ꓟꓯꓼ ꓘꓶꓽ ꓗꓪ ꓕꓶꓻ ꓞꓹ ꓠ ꓗꓹ ꓥ ꓕꓲ ꓐꓯ꓿ ꓕꓲ ꓕꓲ-ꓟꓳ-ꓕꓲ-ꓪꓴ ꓕꓳ 1 ꓕꓱ 19 ꓝꓲ ꓗꓪ ꓖꓳ ꓡꓱ ꓠꓬ ꓠꓴ ꓠꓬ ꓕꓱ ꓟꓬ ꓘꓶꓽ ꓡꓰ ꓠꓴ ꓙꓵꓻ ꓠꓲꓹ ꓐꓰ ꓦꓲ ꓠꓲꓹ ꓔꓯ ꓔ ꓙ ꓓꓴ ꓬꓰ ꓢꓲ ꓠꓬꓲ ꓟꓯꓼ ꓘꓶꓽ ꓗꓪ ꓕꓶꓻ ꓕꓶˍ ꓡꓰ ꓓꓶꓽ ꓡꓯꓽ ꓘꓳ ꓦ ꓙ ꓖꓴ ꓗꓪ ꓗꓽ ꓔ ꓓꓴ ꓮ ꓟꓬꓹ ꓫꓵꓽ ꓙꓳˍ ꓥ ꓕꓱ ꓡꓱ ꓐꓯˍ꓿ ꓖꓳ ꓟ ꓑꓶꓸ ꓓꓴ ꓠꓲ ꓫꓸ ꓟꓯ ꓟꓯꓼ ꓘꓶꓽ ꓕꓱ ꓟ ꓔꓯ ꓓꓶꓽ ꓧꓪꓸ ꓡꓰ ꓠꓹ ꓟ ꓐꓱ ꓶ꓾ ꓓꓶꓽ ꓙꓰ ꓠꓹ ꓟ ꓐꓱ ꓶ꓾ ꓣꓳ ꓤꓲ ꓦꓬꓼ ꓠꓬꓲ ꓕꓱ ꓟ ꓔꓯ ꓙꓰ ꓠꓹ ꓟ ꓐꓱ ꓶ ꓠꓽ ꓠꓲ ꓮ ꓟꓬꓹ ꓫꓵꓽ ꓔꓯ ꓓꓶꓽ ꓡꓯꓽ ꓘꓳ ꓠ ꓗꓹ ꓥ ꓕꓱ ꓡꓱ ꓔꓲ ꓐꓯ ꓚꓰꓼ ꓐꓷˍ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓲꓸ ꓟꓲ ꓟ ꓦꓬꓼ ꓠꓬꓲ ꓗꓪ ꓜꓽ ꓓꓴ ꓟꓽ ꓡꓳꓻˍ ꓟ ꓟꓯꓼ ꓘꓶꓽ ꓠꓻ ꓓꓴ ꓒꓬꓽ ꓓꓴ ꓙꓳˍ ꓟ ꓟꓯꓼ ꓘꓶꓽ꓾ ꓢꓰꓼ ꓡꓯꓽ ꓘꓳˍ ꓟ ꓟꓯꓼ ꓘꓶꓽˍ ꓐꓰ ꓬꓲꓻ ꓙꓬ ꓙꓵꓽˍ ꓟ ꓟꓯꓼ ꓘꓶꓽ꓾ ꓕꓳ ꓥꓳꓽ ꓙꓱꓹ ꓫꓵꓽ ꓟꓯꓼ ꓘꓶꓽ꓾ ꓕꓱ ꓟ ꓠꓽ ꓠꓲ ꓮꓽ ꓟꓬꓹ ꓫꓵꓽ ꓣꓳ ꓐꓴ ꓠꓲꓹ ꓟꓲ ꓑ ꓙꓽ ꓔꓬ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓯꓼ ꓘꓶꓽ ꓕꓱ ꓟꓬ ꓫꓵꓽ ꓟ ꓓꓳ ꓡ ꓔꓬ ꓕꓽ ꓮ ꓡꓲ ꓐꓹ ꓐ ꓔꓯ ꓬꓲ ꓠꓯꓸꓼ ꓗꓪ ꓟꓽ ꓔꓬ ꓥꓳ ꓐꓯˍ ꓐꓷˍ ꓕꓯ ꓠꓬ ꓥꓪ ꓕꓲ ꓧꓶꓸ ꓤ ꓟꓲ ꓢꓯꓸ ꓔꓬ ꓟꓽ ꓐ ꓡ ꓫꓵꓽ ꓥ ꓐꓷ ꓐꓯ ꓓꓳ ꓟ ꓔꓯ ꓡꓯꓼ ꓫꓵ ꓙꓽ ꓜꓲꓼ ꓓꓴˍ ꓟꓲ ꓙꓳˍ꓿ ꓕꓲ ꓧꓪꓹ ꓕꓲ ꓧꓪꓹ ꓓꓵꓽ ꓙꓽ ꓠꓬꓲˍ ꓠꓲ ꓠꓴ ꓟ ꓫꓬꓹ ꓧꓪ ꓐꓴˍ ꓡꓰ ꓣꓳ ꓐꓴ ꓦꓲ ꓘꓴꓽ ꓘꓴꓽ ꓠꓯꓸꓼ ꓗꓪ ꓟ ꓟꓯꓼ ꓘꓶꓽ ꓕꓱ ꓟ ꓡꓰ ꓠꓬ ꓮꓸ ꓓꓲꓽ ꓫꓸ ꓫꓬꓼ ꓐꓷˍ꓿ ꓮ ꓔ ꓐꓯ ꓕꓽ ꓠꓽ ꓠꓲ ꓣꓳ ꓫꓸ ꓪ ꓕꓱ ꓠꓴ ꓪ ꓕꓲ ꓫꓵꓽ ꓤ ꓠꓱ ꓠ ꓠꓹ ꓗꓴˍ ꓟ ꓕꓲ ꓫꓵꓽ ꓗꓷ ꓕꓽ ꓠꓽ ꓠꓲ ꓟꓯꓼ ꓘꓶꓽ ꓕꓱ ꓟ ꓖꓶ ꓮꓽ ꓘꓶꓸ ꓬꓰ ꓫꓸ ꓫꓬꓼ ꓐꓷˍ꓿ ꓐꓯ ꓓꓳ ꓟ ꓕꓲ ꓔꓲ ꓓꓵꓽ ꓙꓽ ꓢꓲ ꓠꓲ ꓟꓶ ꓥ ꓕꓲ ꓧꓪꓹ ꓧꓪꓹ ꓕꓽ ꓠꓽ ꓠꓲ ꓥ ꓠꓽ ꓮ ꓣꓳ ꓞꓲꓼ ꓤ ꓟ ꓔꓯ ꓟꓯꓼ ꓘꓶꓽ ꓕꓱ ꓟ ꓠꓽ ꓮꓽ ꓘꓶꓸ ꓔꓲ ꓥꓶꓸ ꓫꓬꓼ ꓐꓷˍ ꓦꓶꓸ ꓫꓬꓼ ꓐꓷˍ ꓥ ꓐꓯ ꓢꓲ ꓠꓲ ꓮ ꓟꓬꓸ ꓧꓪ ꓖꓶ ꓕꓱ ꓡꓱ ꓓꓵꓽ ꓙꓽ ꓠꓬꓲ ꓗꓷ ꓖꓳ ꓡꓱ ꓥ ꓟꓲ ꓫꓸ ꓟ ꓟꓬꓽ ꓘꓶꓽ ꓕꓱ ꓟ ꓘꓴꓽ ꓠꓯꓸꓼ ꓗꓪ ꓜꓲꓽ ꓘꓴˍ ꓟ ꓠꓲꓹ ꓟ ꓣꓳ ꓐꓴ ꓔꓯ ꓖꓶˍ ꓥ꓿ ꓖꓳ ꓟ ꓑꓶꓸ ꓓꓴ ꓠꓲ ꓦ ꓜ ꓖꓴ ꓗꓪ ꓗꓽ ꓔ ꓫꓬꓼ ꓓꓴ ꓮꓽ ꓟꓬꓸ ꓫꓵꓽ ꓕꓱ ꓟ ꓔꓯ ꓡꓲ ꓡꓲ ꓣꓳ ꓐꓴ ꓓꓵꓽ ꓙꓽ ꓠꓬꓲ ꓢꓲ ꓠꓬꓲ ꓦ ꓠꓯꓸꓼ ꓗꓪ ꓡꓯꓼ ꓫꓵ ꓙꓰ ꓕꓯ ꓢꓲ ꓡꓰ ꓙꓰ ꓐ ꓡꓳ ꓫꓵꓽ ꓥ ꓐꓷ ꓐꓯ ꓓꓳ ꓟ ꓡꓯꓼ ꓫꓵ ꓓꓵꓽ ꓙꓽ ꓪ ꓓꓻ ꓥ꓿ ꓗꓳ-ꓡꓳ-ꓫꓲ 2 ꓕꓱ 7 ꓝꓲꓸ ꓗꓪ ꓡꓰ ꓐꓯˍ ꓐꓯ ꓠꓬ ꓠꓴ ꓪꓽ ꓔꓯ ꓟꓸ ꓗꓷ ꓟ ꓡꓰ ꓐꓰ ꓙꓵꓻ ꓠꓲꓹ ꓗꓪ ꓕꓶꓻ ꓕꓶˍ ꓡꓰ ꓬꓰ ꓢꓲ ꓢꓸ ꓟꓳ ꓠꓲꓹ ꓐꓲ ꓡꓰ ꓝꓲ ꓕꓶˍ ꓟ ꓠꓲꓹ ꓟ ꓠꓬ ꓠꓲꓹ ꓪꓴꓽ ꓐ ꓡ ꓠꓹ ꓟ ꓥ ꓡꓳ꓿ ꓟꓽ ꓙꓳ ꓠꓬ ꓧꓪꓸ ꓡꓰ ꓟꓽ ꓓ ꓕꓲ ꓐꓯ ꓕꓶˍ ꓟ ꓠꓲꓹ ꓟ ꓖꓳ ꓟ ꓙꓳ ꓕꓯ ꓢꓲ ꓡꓰ ꓣꓳ ꓐꓴ ꓧꓪꓸ ꓡꓰˍ ꓟ ꓠꓬꓲ ꓖꓴ ꓔꓯ ꓘꓳ ꓣꓴ ꓟꓶ ꓓꓳ ꓫꓵꓽ ꓥ ꓐꓷ꓿ ꓖꓳ ꓟ ꓑꓶꓸ ꓓꓴ ꓠꓲ ꓠꓴ ꓪꓽ ꓔꓯ ꓟꓸ ꓖꓶ ꓗꓷ ꓟ ꓐꓯˍ ꓪꓴꓸ ꓕꓽ ꓠꓽ ꓠꓲ ꓮꓽ ꓠꓱ ꓟ ꓦꓬꓼ ꓠꓬꓲ ꓗꓪ ꓝꓲ ꓓꓴ ꓐꓴ ꓡꓰ ꓟꓸ ꓖꓶ ꓗꓷ ꓟ ꓐꓯ ꓘꓶ ꓮꓽ ꓙꓵ ꓠꓬ ꓮ ꓡꓲ ꓐꓯˍ ꓙꓵꓻ ꓠꓲꓹ ꓗꓪ ꓕꓶꓻ ꓕꓶˍ ꓡꓰ ꓬꓰ ꓢꓲ ꓠꓬꓲ ꓕꓲ ꓐꓯˍ ꓫꓸ ꓟꓳ ꓠꓲ ꓐꓲ ꓡꓰ ꓝꓲ ꓕꓲ ꓐꓯˍ ꓠꓲꓹ ꓟꓲ ꓣꓳ ꓐꓴ ꓙꓵꓻ ꓢꓴ ꓔꓯ ꓣꓳ ꓕꓶꓻ ꓞꓹ ꓟ ꓘꓴ ꓠꓯꓸꓼ ꓗꓪ ꓕꓶꓻ ꓕꓶˍ ꓡꓰ ꓬꓰ ꓡꓯ ꓠꓲꓹ ꓠꓴ ꓟ ꓫꓬꓹ ꓧꓪ ꓐꓴ ꓫꓸ ꓟ ꓟꓯꓼ ꓘꓶ ꓕꓲ ꓟ ꓔꓯ ꓘꓳ ꓙꓰ ꓠꓹ ꓟ ꓐꓱ ꓶ ꓦꓰꓼ ꓕꓶꓻ ꓡꓰ ꓝꓲ ꓡꓯ꓿ ꓮꓸ ꓫꓵ ꓪꓴꓸ ꓠꓬ ꓐꓯ ꓠꓬ ꓣꓳ ꓐꓴ ꓦꓰꓼ ꓟꓽ ꓧꓪꓸ ꓡꓰ ꓠꓲꓹ ꓪꓴꓽ ꓟꓽ ꓐ ꓡ ꓥꓳ ꓐꓯ ꓠꓬ ꓙꓲ-ꓢꓴ ꓡꓰ ꓖꓶ ꓙ ꓟꓳˍ ꓟ ꓐꓰ ꓬꓲ ꓔꓯ ꓜꓲ ꓠꓹ ꓟ ꓗꓪ ꓣꓳ ꓐꓴ ꓜꓲ ꓟꓽ ꓐ ꓡ ꓔꓲ ꓗꓽ ꓔ ꓓꓴ ꓣꓳ ꓡ ꓠꓹ ꓔ꓿ ꓖꓳ ꓟ ꓑꓶꓸ ꓓꓴ ꓠꓲ ꓪꓻ ꓜꓲ ꓟꓬꓽ ꓠꓬꓲ ꓙꓵꓻ ꓠꓲꓹ ꓠꓯꓸꓼ ꓗꓪ ꓕꓶꓻ ꓡꓰ ꓝꓲ ꓡꓯ꓿ ꓠꓲꓹ ꓪꓴꓽˍ ꓟ ꓠꓲꓹ ꓟ ꓡꓰ ꓡꓯꓼ ꓫꓵ ꓞꓳ ꓙꓳ ꓢꓯꓸ ꓔꓬ ꓡꓯ ꓕꓱ ꓡꓱ ꓐꓯ ꓠꓲꓹ ꓫꓵ ꓥ꓿ ꓝꓸ ꓢꓲ ꓠꓬꓲ ꓗꓳ-ꓡꓳ-ꓫꓲ 2 ꓕꓱ 5 ꓝꓲꓸ ꓗꓪ ꓡꓰ ꓐꓯˍ ꓐꓯ ꓠꓬ ꓠꓴ ꓪꓽ ꓠꓽ ꓠꓲꓹ ꓬꓲ ꓖ ꓙꓳ ꓙꓳˍ ꓐꓰ ꓞꓳ ꓙꓳ ꓢꓲ ꓠꓬꓲ ꓙꓲ-ꓢꓴ ꓔꓯ ꓕꓶꓻ ꓕꓶˍ ꓡꓰ ꓙꓵꓻ ꓝꓲ ꓟꓽ ꓥ ꓐꓯ ꓙꓵꓻ ꓟꓽ ꓥ ꓕꓱ ꓡꓱ ꓐꓯˍ꓿ ꓬꓲ ꓖ ꓙꓳ ꓙꓳˍ ꓡꓰ ꓬꓰ ꓕꓱ ꓡꓱ ꓐꓯˍ꓿ ꓕꓲ ꓧꓪꓹ ꓧꓪꓹ ꓕꓽ ꓠꓽ ꓠꓲ ꓣꓳ ꓔꓯ ꓢꓴ ꓡꓳꓸ ꓟꓳˍ ꓓꓴ ꓟ ꓕꓲ ꓫꓵꓽ ꓣꓳ ꓬꓰ ꓓꓳ ꓡ ꓟ ꓕꓲ ꓫꓵꓽ ꓕꓱ ꓡꓱ ꓗꓷ ꓢꓲ ꓠꓬꓲ ꓮꓽ ꓟꓬꓹ ꓫꓵꓽ ꓗꓪ ꓢꓯꓼ ꓐꓽ ꓬꓰ ꓓꓴ ꓥ ꓟꓲ ꓔꓳꓹ ꓜꓳꓽ ꓡ ꓚꓰꓼ ꓥ꓿ ꓖꓳ ꓟ ꓑꓶꓸ ꓓꓴ ꓠꓲ ꓣꓳ ꓐꓴ ꓕꓶꓻ ꓕꓶˍ ꓡꓰ ꓙꓵꓽ ꓝꓲ ꓠ ꓗꓹ ꓣꓳ ꓠꓲꓹ ꓟ ꓘꓴ ꓠꓯꓸꓼ ꓗꓪ ꓕꓲ ꓐꓯ ꓢꓲ ꓠꓬꓲ ꓡꓯꓼ ꓫꓵ ꓕꓱ ꓡꓱ ꓢꓯꓼ ꓖꓶ ꓠꓲꓹ ꓫꓵ ꓥ꓿ ꓕꓲ ꓒꓲꓹ ꓕꓱ 5 ꓕꓱ 9 ꓝꓲꓸ ꓗꓪ ꓡꓰ ꓐꓯˍ ꓐꓯ ꓠꓬ ꓠꓴ ꓪꓽ ꓙꓵꓻ ꓠꓲꓹ ꓗꓪ ꓕꓶꓻ ꓞꓹ ꓢꓲ ꓬꓲ ꓔꓯ ꓔꓳꓹ ꓣꓳ ꓔꓯ ꓓꓶꓽ ꓡ ꓟ ꓠꓬ ꓫꓸ ꓓꓴ ꓗꓸ ꓧꓪ ꓓꓴ ꓤꓹ ꓠꓬꓲ ꓓꓴ ꓣꓳ ꓙꓵꓻ ꓚꓱꓹ ꓟꓽ ꓥ ꓟ ꓮꓽ ꓚꓵ ꓡꓰ ꓣꓳ ꓐꓴ ꓔꓯ ꓓꓶꓽ ꓢꓲ ꓠꓬꓲ ꓟꓯꓼ ꓘꓶꓽ ꓬꓰ ꓡ ꓥꓳ ꓕꓱ ꓡꓱ ꓐꓯˍ꓿ ꓖꓳ ꓟ ꓑꓶꓸ ꓓꓴ ꓥ ꓪ ꓠꓲꓹ ꓠꓴ ꓟ ꓫꓬꓹ ꓧꓪ ꓐꓴ ꓠꓲꓹ ꓟꓯꓼ ꓮꓽ ꓟꓬꓹ ꓫꓴ ꓗꓪ ꓣꓳ ꓐꓴ ꓑ ꓙꓽ ꓔꓬ ꓫꓸ ꓘꓶꓻ ꓓꓴ ꓐꓯ ꓓꓴ ꓟ ꓠꓽ ꓠꓲ ꓮꓽ ꓢꓳ ꓑ ꓫꓸ ꓘꓶꓻ ꓓꓴ ꓟꓽ ꓥꓳ꓿ ꓠꓻ ꓫꓵꓽ ꓕꓱ ꓟ ꓒ ꓓꓳ ꓡꓳ ꓐꓯ ꓕꓽ ꓠꓽ ꓠꓲ ꓫꓸ ꓘꓶꓻ ꓓꓴ ꓟ ꓔꓲ ꓥ ꓪ꓿ ꓗꓸ ꓧꓪ ꓓꓳ ꓐꓯ ꓕꓽ ꓠꓽ ꓠꓲ ꓠꓴ ꓪꓽ ꓦ ꓡꓱ ꓢꓴ ꓡꓰ ꓠꓻ ꓚꓰꓼ ꓐꓷˍ ꓔꓯ ꓢꓴ ꓠꓲ ꓕꓲ ꓐꓯˍ ꓥ꓿ ꓮꓽ ꓟꓬꓹ ꓧꓪ ꓗꓸ ꓧꓪ ꓢꓲ ꓣꓳ ꓔꓯ ꓜꓲ ꓓꓴ ꓙꓳ ꓡ ꓚꓰꓼ꓿ ꓖꓳ ꓡꓱ ꓥ ꓟꓲ ꓠꓴ ꓪꓽ ꓠꓽ ꓠꓲ ꓟꓯꓼ ꓓꓶꓽ ꓡꓯꓽ ꓘꓳ ꓠꓬꓲ ꓫꓵꓽ ꓥ ꓟꓽ ꓥ꓿ ꓙꓲ-ꓢꓴ ꓔꓯ ꓡꓳꓸ ꓡꓯ ꓕꓱ ꓡꓱ ꓐꓯˍ꓿ ꓙꓲ-ꓢꓴ ꓠꓯꓸꓼ ꓗꓪ ꓔꓬ ꓥꓳ ꓐꓯ ꓠꓬ ꓟꓯꓼ ꓓꓶꓽ ꓡꓯꓽ ꓘꓳ ꓚꓱꓹ ꓮꓽ ꓙꓵ ꓗꓪ ꓧꓪꓸ ꓡꓰ ꓐ ꓡ ꓡꓳ ꓕꓱ ꓡꓱ ꓐꓯˍ꓿ ꓠꓴ ꓪꓽ ꓓꓶꓽ ꓔꓬ ꓟ ꓠꓬ ꓫꓵꓽ ꓥ ꓐꓯ ꓠꓬ ꓦ ꓗꓪ ꓓꓶꓽ ꓔꓬ ꓟ ꓑꓶꓸ ꓓꓴ ꓠꓲ ꓧꓪꓸ ꓡꓰ ꓠꓽ ꓟ ꓐꓱ ꓶ ꓕꓱ ꓟꓬ ꓫꓵꓽ ꓗꓪ ꓫꓸ ꓘꓶꓻ ꓓꓴ ꓗꓪ ꓗꓸ ꓧꓪ ꓓꓴ ꓗꓪ ꓠꓬꓲꓸ ꓤꓲ ꓡ ꓓꓴ ꓟ ꓮꓽ ꓙꓵ ꓗꓪ ꓔꓳꓹ ꓧꓪꓸ ꓡꓰ ꓠꓽ ꓟ ꓐꓱ ꓶ ꓟꓯꓼ ꓘꓶꓽ ꓓꓶꓽ ꓔꓬ ꓟ ꓥ ꓐꓯ ꓕꓲ ꓐꓯ ꓢꓲ ꓡꓯꓼ ꓫꓵ ꓟꓸ ꓖꓶˍ ꓥ꓿ ꓬꓲ ꓪꓴꓸ ꓕꓲ ꓘꓶꓽ ꓥꓳ ꓠꓬꓲ ꓘꓶꓽ ꓓꓶꓽ ꓡꓯꓽ ꓘꓳˍ ꓟ ꓚꓵꓸ ꓠꓲꓹ ꓙ ꓖꓴ ꓗꓪ ꓢꓴ ꓡꓰ ꓢꓴ ꓔꓯ ꓟꓳꓸ ꓢꓳ ꓓꓴ ꓥ꓿ ꓮꓸ ꓫꓵ ꓪꓴꓸ ꓠꓬ ꓐꓯ ꓠꓬ ꓡꓴ ꓬ-ꓗꓴ 1 ꓕꓱ 7 ꓝꓲꓸ 8 ꓝꓲꓸ ꓗꓪ ꓕꓲ ꓡꓰ ꓡꓳ ꓫꓵꓽ ꓡ ꓞꓳ ꓠꓬ ꓠꓲꓹ ꓟ ꓠꓬꓲꓽ ꓔꓱꓹ ꓣꓱꓽ ꓢꓴ ꓡ ꓞꓳ ꓥ ꓢꓲ ꓬꓲ ꓬꓰˍ ꓟ ꓮꓽ ꓙꓵ ꓗꓪ ꓟꓽ ꓕꓶꓻ ꓞꓹ ꓢꓴ ꓥ ꓠꓬꓲ ꓢꓲ ꓒꓽ ꓔꓯ ꓮꓸ ꓫꓵ ꓔꓯ ꓐꓰ ꓮꓸ ꓫꓵ ꓟꓲ ꓟꓶ ꓟꓽ ꓓ ꓕꓲ ꓡꓰ ꓐꓯˍ꓿ ꓕꓲ ꓧꓪꓹ ꓙꓳ ꓕꓽ ꓠꓽ ꓠꓲ ꓞꓳ ꓐꓳ ꓒ ꓕꓲ ꓣꓳ ꓙꓳˍ ꓙꓳ꓿ ꓬꓲ ꓠꓽ ꓠꓲ ꓞꓳ ꓐꓳ ꓒ ꓕꓲ ꓣꓳ ꓙꓳ ꓢꓲ ꓬꓲ ꓤ ꓖꓶ ꓕꓲ ꓫꓵꓸ ꓙꓳ ꓐꓴ ꓢꓲ ꓠꓲ ꓮ ꓡꓲ ꓬꓰ ꓐꓯ ꓕꓽ ꓠꓽ ꓠꓲ ꓞꓳ ꓐꓳ ꓒ ꓠꓲ ꓞꓳ ꓘꓹ ꓟ ꓮ ꓡꓲ ꓐꓯ ꓟꓬꓱꓸ ꓘꓴꓽ ꓬꓲ ꓔꓲ ꓫꓵ ꓟ ꓗꓪ ꓦꓲ ꓟ ꓕꓲ ꓪꓴꓻ ꓕꓲ ꓦꓲ ꓟ ꓕꓲ ꓦꓲ ꓫꓬꓹ ꓪ ꓕꓽ ꓠꓽ ꓠꓲ ꓮꓸ ꓙꓬ ꓢꓸ ꓐꓱ ꓤ ꓖꓶ ꓙꓳ ꓠꓲ ꓟꓶ ꓥ꓿ ꓬꓲ ꓦꓲ ꓠꓽ ꓠꓲ ꓟꓽ ꓐꓲ ꓜꓲ ꓕꓲ ꓫꓵꓹ ꓟꓽ ꓙꓳ ꓙꓳ꓿ ꓮ ꓕꓽ ꓪꓴꓸ ꓡꓰ ꓐꓲ ꓜꓲ ꓓꓴ ꓟ ꓗꓪ ꓠꓽ ꓠꓲ ꓬꓲ ꓤ ꓟ ꓔꓯ ꓕꓲ ꓦꓬꓼ ꓙꓳ ꓕꓽ ꓬꓲ ꓒ ꓡꓰ ꓓꓵꓽ ꓙ ꓟꓶ ꓐꓯ ꓠꓽ ꓥ ꓤ ꓕꓱ ꓟ ꓠꓽ ꓠꓲ ꓢ ꓚꓬꓹ ꓬꓰ ꓟ ꓑꓶꓸ ꓓꓴ ꓠꓲ ꓬꓲ ꓔꓯ ꓥ ꓠꓽ ꓠꓲ ꓗꓪ ꓟꓬꓱꓺ ꓬꓲ ꓐꓽ ꓗꓪ ꓬꓲ ꓐꓽ ꓢꓲ ꓗꓪ ꓞꓳ ꓘꓹ ꓟ ꓗꓪ ꓧꓳꓽ ꓬꓰ ꓢꓲ ꓠꓲ ꓬꓲ ꓤꓶꓻ ꓦꓬꓼ ꓠꓬꓲ ꓔꓯ ꓔꓲ ꓟꓸ ꓪꓴꓽ ꓢꓯꓼ ꓕꓲ ꓐꓯ ꓚꓰꓼ ꓙꓳ꓿ ꓪꓴꓸ ꓕꓽ ꓠꓽ ꓠꓲ ꓬꓲ ꓤ ꓠꓱ ꓪꓴꓸ ꓟ ꓔꓯ ꓧꓳꓽ ꓢꓲ ꓠꓲ ꓞꓳ ꓘꓹ ꓕꓲ ꓘꓹ ꓟ ꓗꓪ ꓖꓲ ꓠꓬꓲ ꓕꓽ ꓠꓽ ꓠꓲ ꓮꓽ ꓗꓶꓸ ꓫꓸ ꓔ ꓪꓴꓸ ꓗꓪ ꓠꓽ ꓠꓲ ꓫꓵꓸ ꓦꓲ ꓤ ꓐꓴ ꓢꓲ ꓠꓲ ꓘꓶꓹ ꓛꓲ ꓟ ꓶꓼ ꓡꓯꓽ ꓡꓯ ꓔ ꓐꓴ ꓢꓲ ꓠꓲ ꓟꓶ ꓥ꓿ ꓬꓲ ꓔ ꓖꓴ ꓖꓶ ꓠꓲ ꓮ ꓡꓲ ꓐꓯ ꓘꓳꓽ ꓓꓳ ꓤ ꓟꓽ ꓙꓳ ꓙ ꓑꓱꓸ ꓘꓳꓽ ꓓꓳ ꓤ ꓫꓬꓹ ꓦꓴ ꓫꓵꓽ ꓤ ꓟ ꓗꓪ ꓬꓲ ꓔ ꓙꓳ꓿ ꓮ ꓕꓽ ꓜꓽ ꓓꓴ ꓤ ꓟ ꓖꓶ ꓣꓳ ꓜꓽ ꓡꓳ ꓕꓲ ꓫꓵꓽ ꓟ ꓟꓽ ꓥ꓿ ꓮ ꓕꓽ ꓠꓽ ꓧꓪꓽ ꓞꓶꓻ ꓤ ꓟꓽ ꓗꓷ ꓞꓼ ꓐꓳ ꓤ ꓟꓽ ꓗꓷ ꓪꓴꓸ ꓡꓰ ꓠꓯꓸ ꓥ ꓪꓴꓸ ꓡꓰ ꓜꓽ ꓪꓴꓸ ꓫꓬꓼ ꓙꓳ꓿ ꓪꓴꓸ ꓡꓰ ꓜꓽ ꓫꓬꓼ ꓠꓴ ꓪꓽ ꓗꓪ ꓧꓳꓽ ꓕꓽ ꓠꓽ ꓠꓲ ꓜꓽ ꓠꓴ ꓤ ꓟ ꓠꓲ ꓮꓽ ꓟꓯꓹ ꓫꓵꓽ ꓗꓪ ꓬꓲ ꓕꓲ ꓢꓳ ꓠꓬꓹ ꓐꓷˍ ꓙꓳ꓿ ꓬꓲ ꓤꓶꓻ ꓦꓬꓼ ꓠꓬꓲ ꓟ ꓔꓯ ꓕꓲ ꓢꓳ ꓠꓬꓹ ꓐꓴ ꓢꓲ ꓕꓲ ꓦꓬꓼ ꓤ ꓟꓴ ꓕꓴ ꓡꓯꓼ ꓡ ꓕꓽ ꓠꓽ ꓠꓲ ꓬꓲ ꓔꓯ ꓓꓲ ꓟꓲ ꓑꓸ ꓟ ꓗꓪ ꓠꓯꓸ ꓑꓶꓸ ꓫꓴꓸ ꓟꓲ ꓓꓰ ꓧꓳꓽ ꓬꓰ ꓙꓳ꓿ ꓧꓳꓽ ꓬꓰ ꓕꓽ ꓠꓽ ꓠꓲ ꓑꓶꓸ ꓫꓴꓸ ꓟꓲ ꓓꓴ ꓗꓪ ꓛꓲ ꓕꓽ ꓠꓲ ꓬꓲ ꓔꓲ ꓬꓲ ꓪꓴꓸ ꓡꓰ ꓜꓳ ꓞꓳ ꓫꓵꓽ ꓤ ꓟꓶ ꓥ ꓕꓲ ꓫꓵꓽ ꓫꓵꓽ ꓜꓳ ꓫꓵꓽ ꓜꓳ ꓙꓰ ꓤ ꓪꓴꓸ ꓡꓰ ꓜꓻ ꓔꓶ ꓦꓴ ꓫꓵꓽ ꓤ ꓠꓲꓹ ꓛꓵꓽ ꓤ ꓔꓯ ꓟꓳꓻ ꓠꓲ ꓬꓲꓻ ꓙꓬ ꓡꓳ ꓗꓸ ꓤ ꓔꓯ ꓟꓳꓻ ꓠꓲ ꓬꓲꓻ ꓙꓬ ꓡꓳ ꓒ ꓤ ꓟꓳꓻ ꓠꓲ ꓔꓳꓸ ꓫꓬꓼ ꓙꓳ꓿ ꓪꓴꓸ ꓕꓽ ꓠꓽ ꓠꓲ ꓤ ꓠꓴ ꓤ ꓟ ꓮ ꓡꓲ ꓡꓲ ꓟꓽ ꓐꓯ ꓬꓲ ꓠꓲꓹ ꓟ ꓘꓪ ꓚꓲꓸ ꓦ ꓪꓴꓸ ꓕꓽ ꓠꓽ ꓠꓲ ꓮꓽ ꓟꓶꓹ ꓟꓶ ꓮꓽ ꓜꓳꓽ ꓔꓬ ꓗꓷ ꓪꓴꓸ ꓙꓳ ꓪꓴꓸ ꓪꓽ ꓠꓬꓲ ꓑ ꓡ ꓪꓴꓸ ꓕꓽ ꓠꓽ ꓠꓲ ꓦꓲ ꓘꓪ ꓕꓲ ꓧꓶꓸ ꓧꓳꓽ ꓡ ꓬꓲ ꓕꓽ ꓬꓲ ꓒꓽ ꓟ ꓠꓽ ꓠꓲ ꓮꓽ ꓢꓳꓸ ꓑ ꓠꓯꓸ ꓖꓯ ꓬꓲ ꓢꓳ ꓟꓶ ꓓꓴ ꓟ ꓮ ꓡꓲ ꓥ ꓐꓯ ꓢꓲ ꓢꓷꓸ ꓟꓳꓸ ꓢꓴ ꓠꓬ ꓜꓲ ꓢꓲ ꓬꓲ ꓤ ꓔꓯ ꓐꓯ ꓖꓴ ꓙꓳ꓿ ꓥ ꓤꓳ ꓮꓽ ꓐ ꓠꓲ ꓠꓴ ꓔꓯ ꓐꓯ ꓠꓲ ꓞꓳ ꓘꓹ ꓗꓪ ꓧꓳꓽ ꓬꓲ ꓕꓽ ꓠꓴ ꓠꓲꓹ ꓟ ꓘꓪ ꓮ ꓡꓲ ꓙꓽ ꓟꓶ ꓕꓲ ꓐꓯ ꓙꓳ꓿ ꓮ ꓕꓽ ꓬꓲ ꓒꓽ ꓓꓵꓽ ꓙꓽ ꓠꓴ ꓕꓲ ꓫꓵꓽ ꓬꓲ ꓤ ꓟ ꓒꓳꓹ ꓖꓶ ꓡ ꓠꓴ ꓕꓲ ꓫꓵꓽ ꓗ ꓣꓳ ꓐꓯ꓿ ꓮ ꓕꓽ ꓬꓲ ꓒꓽ ꓠꓽ ꓠꓲ ꓥ ꓤꓳ ꓠꓴ ꓮ ꓡꓲ ꓟꓳꓻ ꓕꓽ ꓮ ꓡꓲ ꓮꓽ ꓐ ꓔꓯ ꓛꓬ ꓚꓬꓹ ꓟꓸ ꓪꓳ ꓡꓯ ꓥ ꓟꓸ ꓪꓳ ꓡ ꓖꓼ ꓥꓳ ꓐꓯ ꓟꓸ ꓪꓳ ꓡꓯ ꓐꓯ ꓙꓳ꓿ ꓮ ꓕꓽ ꓠꓽ ꓠꓲ ꓥ ꓮꓽ ꓐꓽꓳ ꓥ ꓢꓳ ꓟꓶ ꓓꓳ ꓕꓲ ꓣꓳ ꓦꓲ ꓟ ꓠꓽ ꓠꓲ ꓕꓲ ꓠꓶꓸ ꓔ ꓐꓷ ꓕꓲ ꓐꓯ ꓙꓳ ꓕꓲ ꓮ ꓡꓲ ꓟꓽ ꓥ ꓓꓴ ꓟ ꓗꓪ ꓬꓲ ꓑꓽ ꓠꓲ ꓣꓳ ꓦꓬꓼ ꓙ ꓟ ꓕꓲ ꓫꓵꓽ ꓙꓽ ꓪ ꓥ ꓖꓳ ꓫꓵꓽ ꓓꓳ ꓪ ꓥ ꓐꓯ ꓡ ꓓꓴ ꓬꓰ ꓓꓴ ꓟ ꓔꓯ ꓔ ꓖꓴ ꓡꓲ ꓙꓲ ꓙꓲ ꓢꓴ ꓠꓽ ꓪꓴꓸ ꓡꓰ ꓟꓽ ꓥ ꓐꓷ ꓐꓯ ꓡ ꓓꓴ ꓟ ꓔꓯ ꓙꓽ ꓟꓶ ꓠꓬ ꓓꓴ ꓟ ꓗꓪ ꓮ ꓐꓽꓳ ꓥ ꓢꓳ ꓟꓶ ꓓꓳ ꓠꓴ ꓔꓯ ꓥ ꓡꓳ ꓡꓳ ꓟꓲ ꓟꓲ ꓟꓸ ꓖꓶ ꓓꓴ ꓥ꓿ ꓠꓴ ꓜꓳꓽˍ ꓟ ꓐꓳ ꓶˍ ꓐꓰ ꓠꓴ ꓦꓲ ꓕꓱ ꓟ ꓠꓽ ꓠꓲ ꓕꓲ ꓠꓶꓸ ꓔ ꓐꓷˍ ꓕꓱ ꓡꓱ ꓐꓯˍ ꓙꓳ꓿ ꓠꓲꓸ ꓟꓲ ꓠꓴ ꓥ ꓔꓯ ꓬꓲꓻ ꓙꓬ ꓢꓸ ꓓꓴ ꓫꓬꓹ ꓪꓴꓽ ꓦ ꓓꓴ ꓟ ꓖꓶ ꓠꓲ ꓕꓲ ꓠꓶꓸ ꓮ ꓡꓲ ꓔꓲ ꓐꓷˍ ꓐꓯˍ ꓙꓳ꓿ ꓮ ꓕꓽ ꓥ ꓢꓳ ꓟꓶˍ ꓓꓴ ꓟ ꓠꓽ ꓠꓲ ꓮ ꓡꓲ ꓔ ꓐꓯ ꓕꓽ ꓠꓽ ꓠꓲ ꓟꓶ ꓥ꓿ ꓠꓴ ꓣꓳ ꓦꓲ ꓘꓴꓻ ꓠꓽ ꓠꓲ ꓕꓱ ꓡꓱ ꓟꓲꓽ ꓦꓲ ꓒꓲꓽ ꓓꓴ ꓤ ꓖꓶ ꓚꓳ ꓓꓴ ꓖꓶ ꓙꓳˍ ꓮꓸ ꓔꓳꓸ ꓖꓶ ꓡꓯꓽ ꓡ꓿ ꓳ ꓡꓲ ꓡ ꓐꓯ ꓖꓶ ꓥ ꓞꓳ ꓘꓹ ꓢꓳ ꓟꓶˍ ꓓꓴ ꓟ ꓠꓽ ꓠꓲ ꓬꓲ ꓔꓲ ꓬꓲ ꓡꓯꓽ ꓡ ꓓꓴ ꓟ ꓦ ꓐ ꓛꓲ ꓤ ꓔꓯ ꓥ ꓡꓳꓸ ꓟꓳꓻ ꓬꓳ꓿ ꓪꓴꓸ ꓔ ꓠꓽ ꓠꓲ ꓪꓴꓸ ꓗꓪ ꓠꓽ ꓠꓲ ꓕꓲ ꓡꓰ ꓟꓲꓽ ꓦꓲ ꓒꓲꓼ ꓢꓯꓼ ꓟ ꓠꓽ ꓠꓲ ꓣꓳ ꓡꓰ ꓒꓲꓼ ꓟꓽ ꓛꓲ ꓬꓲ ꓔꓲ ꓬꓲ ꓒꓲꓼ ꓒꓲꓼ ꓡ ꓓꓴ ꓟ ꓔꓯ ꓥ ꓘꓳ ꓣꓴ ꓟꓶ ꓬꓳ꓿ ꓪꓴꓸ ꓔ ꓠꓽ ꓠꓲ ꓬꓲꓻ ꓙꓬ ꓢꓸ ꓓꓴ ꓟ ꓕꓲ ꓠꓶꓸ ꓠꓴ ꓠꓲ ꓔꓯ ꓓꓴ ꓟ ꓠꓽ ꓕꓲ ꓠꓶꓸ ꓔ ꓐꓷˍ꓿ ꓙꓱ ꓗꓪ ꓠꓽ ꓠꓲ ꓡꓳ ꓗꓸ ꓒ ꓟ ꓙꓳˍ ꓢ ꓐꓷˍ ꓕꓲ ꓐꓯˍ ꓙꓳ꓿ ꓪꓴꓸ ꓔ ꓠꓽ ꓠꓲ ꓬꓲ ꓒ ꓐꓯ ꓠꓽ ꓠꓲ ꓟꓸ ꓪꓴꓽ ꓡꓯ ꓢꓶꓽ ꓥ ꓜꓽ ꓮꓽ ꓐꓽ ꓘꓶꓸ ꓠ ꓠꓽ ꓠꓲꓹ ꓫꓵˍ ꓥ ꓐꓯˍ ꓙꓳ꓿ ꓠꓴ ꓠꓽ ꓠꓴ ꓐꓱ ꓘꓴꓽ ꓟ ꓠꓽ ꓕꓲ ꓠꓶꓸˍ ꓓꓰ ꓢꓴ ꓐꓱ ꓘꓴꓽ ꓟ ꓠꓽ ꓟꓳꓻ ꓡꓰ ꓟꓳꓻ ꓡꓯꓼ ꓟꓽ ꓛꓲ ꓠꓲ ꓑꓶꓸ ꓫꓴꓸ ꓟꓲ ꓤ ꓠꓯ ꓮ ꓠꓬꓲ ꓔꓲ ꓞꓲꓼ ꓟ ꓔꓯ ꓮ ꓠꓬꓲ ꓔꓲ ꓗꓹ ꓛꓲ ꓟꓴ ꓕꓲ ꓐꓯ ꓡ ꓚꓰꓼ ꓣꓳ ꓕꓽ ꓠꓽ ꓠꓲ ꓬꓲ ꓒ ꓡꓰ ꓗꓹ ꓬꓰ꓿ ꓓꓵꓽ ꓙꓽ ꓦ ꓓꓴ ꓟ ꓔꓯ ꓠꓽ ꓠꓲ ꓮ ꓶꓹ ꓶ ꓗꓹ ꓬꓲ ꓖꓴ ꓐꓱ ꓫꓬ ꓠꓯ ꓟꓶ ꓥ꓿ ꓓꓵꓽ ꓙꓽ ꓦ ꓓꓴ ꓟ ꓗꓸ ꓠꓯ ꓮ ꓶꓹ ꓶ ꓗꓹ ꓬꓲ ꓖꓴ ꓐꓴ ꓢꓲ ꓠꓲ ꓮ ꓠꓯ ꓥ ꓜꓽ ꓟ ꓠꓽ ꓕꓱ ꓡꓱ ꓔꓲ ꓮ ꓡꓲ ꓐꓯ ꓡ ꓢꓲ ꓐꓯ ꓢꓲ ꓬꓲ ꓒ ꓡꓰ ꓓꓵꓽ ꓙꓽ ꓟꓶ ꓚꓬ ꓣꓳ ꓥ ꓪ ꓠꓲ ꓠꓴ ꓟ ꓫꓬ ꓧꓪ ꓐꓴ ꓠꓲꓸ ꓟꓲ ꓐꓹ ꓐ ꓡꓰ ꓣꓳ ꓐꓴ ꓔꓯ ꓙꓽ ꓖꓶ ꓖꓶ ꓔ ꓟ ꓦꓲ ꓠꓽ ꓠꓲ ꓕꓲ ꓐꓯ ꓮ ꓠꓯ ꓓꓶꓽ ꓡꓯꓽ ꓘꓳ ꓕꓽ ꓢꓴ ꓬꓰ ꓟ ꓡ ꓞꓳ ꓟꓽ ꓗꓷ ꓡꓰ ꓠꓹ ꓟ ꓐꓱ ꓶ ꓔꓯ ꓐꓱ ꓫꓬ ꓟ ꓥ꓿ ꓪꓴꓸ ꓔ ꓠꓲ ꓐꓹ ꓐ ꓠꓲ ꓙꓽ ꓖꓶ ꓦ ꓓꓴ ꓟ ꓦꓲ ꓟ ꓠꓽ ꓠꓲ ꓙꓲ ꓙꓲ ꓫꓵ ꓒꓵꓽ ꓡꓳ ꓡꓰ ꓶ ꓐꓴ ꓔꓯ ꓫꓬꓹ ꓖꓶ ꓦꓴ ꓫꓬ꓿ ꓟꓯꓼ ꓘꓶꓽ ꓕꓱ ꓟ ꓔꓯ ꓓꓶꓽ ꓧꓪ ꓡꓰ ꓕꓽ ꓢꓲ ꓖꓳ ꓗꓪ ꓙꓰ ꓠ ꓔꓳ ꓫꓬ ꓟ ꓥ ꓐꓰ ꓐꓰ ꓠꓲ ꓢꓲꓽ ꓢꓲ ꓟꓸ ꓖꓪ ꓓꓴ ꓟ ꓠꓲ ꓬꓲ ꓒꓽ ꓟ ꓠꓲ ꓬꓲ ꓤ ꓟ ꓔꓯ ꓧꓳꓽ ꓟꓸ ꓖꓪ ꓪ ꓡꓰ ꓤ ꓠꓱ ꓖꓳ ꓟ ꓠꓲ ꓐꓯ ꓪ ꓡꓰ ꓟ ꓥ꓿ ꓠꓴ ꓔꓯ ꓟ ꓠꓽ ꓠꓶꓸ ꓠꓶꓸ ꓔ ꓐꓷ ꓖꓳ ꓗꓪ ꓬꓲ ꓐꓽ ꓖꓰ ꓕꓽ ꓕꓲ ꓡꓰ ꓔ ꓐꓷ ꓐꓯ ꓓꓴ ꓪ ꓡꓰ ꓔꓲ ꓠꓲꓸ ꓟꓲ ꓞꓳ ꓤ ꓕꓲ ꓜꓴ ꓟ ꓠꓲ ꓐꓹ ꓐ ꓡꓯꓼ ꓖꓳ ꓗꓪ ꓔꓬ ꓕꓽ ꓠꓽ ꓠꓲ ꓮꓽ ꓘꓶꓸ ꓫꓸ ꓡ ꓥ꓿ ꓮꓸ ꓫꓵ ꓪꓴꓸ ꓠꓬꓹ ꓐꓯ ꓬꓰ ꓟꓶ ꓥ꓿ ꓫꓸ ꓔ ꓟ ꓑꓶꓸ ꓓꓴ ꓕꓲ ꓡꓰ ꓬꓰ ꓠ ꓔ ꓐꓯ ꓡꓰ ꓕꓽ ꓬꓰ ꓙꓳ꓾ ꓕꓽ ꓬꓰ ꓙꓳ꓿ ꓕꓲ ꓡꓰ ꓬꓰ ꓕꓽ ꓠꓽ ꓠꓲ ꓥ ꓟꓽ ꓠꓲ ꓒꓴˍ ꓟ꓾ ꓕꓲ ꓡꓰ ꓬꓰ ꓕꓽ ꓠꓽ ꓠꓲ ꓕꓲ ꓡꓰ ꓟꓽ ꓐꓯ ꓓꓴ ꓟ ꓟꓸ ꓫꓵ ꓟ ꓠꓬ ꓜꓲ ꓕꓽ ꓠꓽ ꓠꓲ ꓞꓳ ꓤ ꓠꓽ ꓠꓲ ꓳ ꓟ ꓔꓯ ꓟꓯꓼ ꓘꓶꓽ ꓕꓱ ꓟ ꓔꓯ ꓓꓶꓽ ꓧꓪ ꓟꓽ ꓖꓰ ꓬꓰꓳ꓿ ꓪꓴꓸ ꓔ ꓠꓽ ꓠꓲ ꓐꓹ ꓐ ꓔꓬ ꓗꓪ ꓙꓰ ꓢꓴ ꓮꓽ ꓟꓯꓹ ꓟꓽ ꓙꓳ ꓕꓱ ꓡꓱ ꓗꓷ ꓡ ꓛꓲ ꓐꓷˍ ꓠꓲ ꓠꓴ ꓟꓸ ꓫꓵ ꓧꓪ ꓐꓴ꓿ ꓖꓳ ꓟ ꓑꓶꓸ ꓓꓴ ꓠꓲ ꓮꓽ ꓢꓳ ꓑ ꓬꓲ ꓪꓽ ꓔꓯ ꓟꓸ ꓖꓪ ꓓꓴ ꓠꓲ ꓠꓲꓹ ꓟ ꓠꓬꓲ ꓔꓱꓹ ꓣꓱ ꓢꓴ ꓥ ꓟ ꓐꓯˍ ꓬꓳ꓿ ꓪꓴꓸ ꓟ ꓑꓶꓸ ꓓꓴ ꓠꓴ ꓪꓽ ꓓꓴ ꓕꓶꓻ ꓕꓶˍ ꓟ ꓬꓲ ꓪꓯꓼ ꓢꓲ ꓒꓽ ꓔꓯ ꓐꓰ ꓠꓴ ꓪꓽ ꓫꓵ ꓟꓶ ꓟꓽ ꓓꓳ ꓫꓬ ꓟ ꓐꓯˍ꓿ ꓪꓴꓸ ꓟ ꓑꓶꓸ ꓓꓴ ꓬꓲ ꓣꓳ ꓤꓲ ꓦꓬꓼ ꓠꓬꓲ ꓠꓯꓸꓼ ꓗꓪ ꓟꓯꓼ ꓘꓶꓽ ꓕꓱ ꓟ ꓗꓪ ꓠꓽ ꓠꓲ ꓢꓴ ꓡꓰ ꓢꓴ ꓕꓽ ꓬꓰ ꓠꓲ ꓠꓴ ꓟ ꓫꓬꓹ ꓧꓪ ꓐꓴ꓿ ꓓꓶꓽ ꓧꓪꓸ ꓡꓰ ꓢꓲ ꓠꓬꓲ ꓙꓲ-ꓢꓴ ꓐꓰ ꓕꓲ ꓪꓺꓼ ꓔꓬ ꓟꓶ ꓠꓹ ꓟ ꓐꓱ ꓶ ꓣꓳ ꓢꓯꓼ ꓕꓵꓼ ꓙꓲꓽ ꓙꓳˍ ꓐꓷ꓿ ꓬ-ꓗꓴ 1 ꓕꓱ 6 ꓝꓲꓸ ꓗꓪ ꓡꓰ ꓐꓯˍ ꓐꓰ ꓠꓬ ꓟꓲꓽ ꓦꓲ ꓡꓰ ꓙꓱꓽ ꓙꓲ ꓙꓱꓽ ꓡ ꓔꓬ ꓟ ꓡꓰ ꓐꓰ ꓗꓹ ꓟ ꓕꓲ ꓐꓯˍ꓿ ꓠꓲꓸ ꓟꓲ ꓡ ꓞꓳ ꓮꓽ ꓟꓬꓹ ꓕꓲ ꓐꓱ ꓕꓲ ꓡꓰ ꓗꓹ ꓥꓳ꓿ ꓟꓲꓽ ꓦꓲ ꓙꓱꓽ ꓙꓲ ꓙꓱꓽ ꓡ ꓬꓰ ꓔꓬ ꓟ ꓡꓰ ꓐꓰ ꓕꓲ ꓡꓰ ꓮ ꓑꓹ ꓕꓲ ꓫꓵꓽ ꓦ ꓑꓹ ꓕꓲ ꓫꓵꓽ ꓕꓱ ꓡꓱ ꓮꓽ ꓟꓬꓹ ꓒꓬꓱꓼ ꓡ ꓢꓲ ꓠꓽ ꓕꓲ ꓠꓬꓲ ꓜꓴ ꓤ ꓡꓰ ꓜꓳ ꓡ ꓖꓴ ꓦꓬꓼ ꓠꓬꓲ ꓐꓲ ꓡꓳ ꓠꓲ ꓠꓴ ꓟ ꓫꓬꓹ ꓧꓪ ꓐꓴ ꓮꓽ ꓔꓳ ꓟꓽ ꓥ ꓟꓽ ꓥ꓿ ꓪꓴꓸ ꓟ ꓑꓶꓸ ꓓꓴ ꓠꓲ ꓙꓱꓽ ꓙꓲ ꓙꓱꓽ ꓡ ꓟ ꓟꓬꓽ ꓡꓰꓳ ꓣꓳ ꓗꓳ ꓡꓳ ꓘꓳ ꓠꓯꓸꓼ ꓗꓪ ꓥꓳ ꓡꓰ꓿ ꓖꓳ ꓟ ꓑꓶꓸ ꓓꓴ ꓙꓵꓻ ꓠꓲꓹ ꓚꓱꓹ ꓗꓪ ꓢꓴ ꓡꓰ ꓢꓴ ꓮꓽ ꓟꓯꓹ ꓙꓳ ꓡꓰꓳ ꓕꓲ ꓔ ꓚꓰꓼ ꓥ꓿ ꓪꓴꓸ ꓟ ꓑꓶꓸ ꓓꓴ ꓠꓲ ꓙꓵꓻ ꓠꓲꓹ ꓚꓱꓹ ꓕꓱ ꓟ ꓘꓴꓽ ꓠꓯꓸꓼ ꓗꓪ ꓓꓶꓽ ꓡꓯꓽ ꓘꓳ ꓚꓱꓹ ꓕꓱ ꓟ ꓘꓴꓽ ꓠꓯꓸꓼ ꓗꓪ ꓟꓽ ꓢꓴ ꓡꓰ ꓠꓹ ꓟ ꓐꓱ ꓶ ꓙꓲ-ꓢꓴ ꓔꓯ ꓡꓯꓼ ꓫꓵ ꓡꓳꓸ꓿ ꓬꓲ-ꓩꓴ-ꓢꓳ 4 ꓕꓱ 14 ꓝꓲ ꓗꓪ ꓡꓰ ꓐꓯˍ ꓟ ꓠꓬ ꓟꓸ ꓟꓲ ꓬꓲ ꓫꓵꓽ ꓬꓲ ꓙꓰ ꓗꓪ ꓐꓰ ꓟꓲꓽ ꓦꓬꓼ ꓡꓰ ꓐꓰ ꓙꓱꓽ ꓙꓲ ꓙꓱꓽ ꓡ ꓤ ꓠꓱꓸ ꓡꓰ ꓐꓰ ꓬꓰ ꓔꓬ ꓢꓴˍ ꓡꓰ ꓟꓬꓽˍ ꓟ ꓥ꓿ ꓢꓲꓽ ꓫꓬ ꓕꓳ ꓶ ꓗꓪ ꓟ ꓙꓵꓻ ꓠꓲꓹ ꓟꓽ ꓕꓶꓻ ꓞꓹ ꓢꓴ ꓠꓽ ꓟꓲꓽ ꓦꓲ ꓙꓱꓽ ꓔꓯ ꓙꓰ ꓟ ꓢꓲꓹ ꓜꓲˍ ꓡꓰ ꓢꓲꓹ ꓒꓬꓽ ꓡꓰ ꓐꓰ ꓗꓹ ꓥ ꓕꓲ ꓐꓯ ꓢꓲ ꓟꓸ ꓖꓶ ꓐꓷˍ ꓠꓲ ꓠꓴ ꓟ ꓫꓬꓹ ꓧꓪ ꓐꓴ꓿ ꓥꓳ ꓚꓬ ꓚꓬ ꓔꓲ ꓠꓲꓹ ꓟꓲ ꓐꓴ ꓙꓲ ꓐꓴ ꓡ ꓮꓽ ꓟꓬꓸ ꓫꓵꓽ ꓗꓪ ꓕꓱ ꓡꓱ ꓐꓰ ꓬꓲ ꓚꓳ ꓔꓬ ꓞꓳ ꓤ ꓕꓲ ꓜꓴ ꓟ ꓪꓴꓸ ꓟ ꓑꓶꓸ ꓓꓴ ꓕꓱ ꓟ ꓔꓯ ꓟꓽ ꓞꓳꓸ ꓡꓰ ꓠꓹ ꓟ ꓐꓱ ꓶ ꓠꓽ ꓠꓲ ꓥ ꓠꓽ ꓠꓲ ꓕꓳ ꓥꓳ ꓙꓱꓼ ꓡ ꓟꓲ ꓟꓶꓽ ꓦ ꓦ ꓡ ꓟꓲ ꓢꓲ ꓡꓲ ꓤ ꓬꓲ ꓔ ꓐ ꓡ ꓥ ꓐꓯ ꓢꓴ ꓕꓲ ꓣꓳ ꓟ ꓔꓯ ꓔꓯ ꓢꓳ ꓡꓯ ꓠꓲ ꓠꓴ ꓟ ꓫꓬꓹ ꓧꓪ ꓐꓴ꓿ ꓥ ꓠꓽ ꓠꓲ ꓕꓲ ꓔꓲ ꓐꓯ ꓠꓲꓹ ꓫꓵꓽ ꓥ꓿ ꓪꓴꓸ ꓟ ꓑꓶꓸ ꓓꓴ ꓡꓯꓼ ꓫꓵ ꓔꓯ ꓢꓳ ꓠꓬꓲ ꓔꓬ ꓥꓪ ꓥ ꓟꓲ ꓥ꓿ ꓬꓲ ꓐꓽ ꓬꓲ ꓙꓲ ꓗꓪ ꓕꓲ ꓧꓪꓹ ꓕꓲ ꓧꓪ ꓕꓲ ꓐꓱ ꓬꓲ ꓐꓽ ꓟ ꓗꓪ ꓥꓳ ꓡꓰ ꓐꓱ ꓬꓲ ꓐꓽ ꓟ ꓗꓪ ꓓꓳ ꓬꓰ ꓠꓹ ꓟ ꓬꓲ ꓙꓵꓻ ꓤ ꓡꓰ ꓟꓽ ꓙꓳ ꓐꓯ ꓟꓽ ꓘꓪ ꓡꓰ ꓠꓲ ꓙꓲ-ꓢꓴ ꓠꓯꓸꓼ ꓗꓪ ꓟꓽ ꓶꓻ ꓡꓱ ꓠꓹ ꓟ ꓐꓱ ꓬꓰ ꓠꓹ ꓔ꓿ ꓕꓲ ꓧꓪꓹ ꓕꓲ ꓧꓪ ꓪꓴ-ꓢ ꓐꓯ ꓘꓶ ꓟ ꓬꓲ ꓙꓵꓻ ꓡꓰ ꓠꓲ ꓣꓴ ꓟꓽ ꓟꓶ ꓔ ꓓꓶꓽ ꓖꓶ ꓠꓲ ꓣꓳ ꓗꓳ ꓡꓳ ꓘꓴ ꓠꓯꓸꓼ ꓗꓪ ꓟꓯꓼ ꓘꓶꓽ ꓟ ꓟꓯꓸ ꓫꓵ ꓕꓲ ꓕꓲ ꓙꓳ꓿ ꓟꓯꓼ ꓘꓶꓽ ꓓꓶꓽ ꓔꓬ ꓟ ꓕꓱ ꓟ ꓔꓯ ꓓꓵꓽ ꓙ ꓠꓬꓲ ꓕꓽ ꓠꓽ ꓠꓲ ꓮꓽ ꓘꓶꓸ ꓓꓰ ꓟꓽ ꓢꓯꓼ ꓕꓵꓼ ꓥꓳ ꓐꓯ ꓠꓲ ꓢꓴ ꓡꓰ ꓠ ꓔꓳꓸ ꓫꓵꓽ ꓬꓲ ꓙꓵꓽ ꓖꓶ ꓳ ꓡꓰ ꓙꓳ ꓡ ꓚꓰꓼ ꓐꓷ ꓕꓲ ꓔꓲ ꓔ ꓚꓰꓼ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓤ ꓠꓱ ꓤ ꓡꓰ ꓐꓰ ꓟꓲꓽ ꓦꓲ ꓙꓱ ꓙꓲ ꓙꓱ ꓡ ꓔ ꓟ ꓡꓰ ꓐꓰ ꓟꓽ ꓗꓷ ꓡꓰ ꓠꓹ ꓟ ꓐꓱ ꓶ ꓐꓯ ꓘꓶ ꓠꓽ ꓠꓲ ꓣꓳ ꓐꓴ ꓔꓯ ꓮꓸ ꓫꓵ ꓚ ꓡꓰ ꓚ ꓟꓸ ꓖꓶ ꓡ꓾ ꓩꓲ-ꓢꓲ-ꓑꓳ ꓗꓪ ꓚ ꓡꓰ ꓚ꓾ ꓮꓸ ꓫꓵ ꓗꓪ ꓚ ꓡꓰ ꓚ꓾ ꓣꓳ ꓮ ꓡꓲ ꓫꓵ ꓑ ꓙꓽ ꓡꓰ ꓠꓲ ꓕꓲ ꓟ ꓠꓽ ꓠꓲ ꓥꓪ ꓪꓴ-ꓢ ꓐꓯ ꓘꓶ ꓥꓪ ꓐꓹ ꓐ ꓬꓲ ꓐꓯ ꓘꓶ ꓔꓯ ꓧꓳꓹ ꓟꓽ ꓧꓳꓹ ꓐꓯ ꓕꓲ ꓟ ꓡꓯꓼ ꓫꓵ ꓡꓯꓼ ꓫꓵ ꓙꓬ ꓠꓬꓲ ꓢꓲ ꓠꓲ ꓓꓶꓽ ꓡꓯꓽ ꓘꓳ ꓙꓲꓽ ꓙꓳ ꓠꓴ ꓟ ꓗꓪ ꓡꓯꓼ ꓫꓵ ꓓꓶꓽ ꓡꓯꓽ ꓘꓳ ꓡꓯ ꓕꓽ ꓢꓴ ꓡꓰ ꓝꓲ ꓐꓯ ꓢꓲ ꓐꓯ ꓠꓲꓹ ꓫꓵ ꓥ꓿ ꓡꓴꓽ ꓘꓹ 9 ꓕꓱ 62 ꓝꓲ ꓗꓪ ꓡꓰ ꓐꓯ ꓐꓯ ꓠꓬ ꓮ ꓢꓴ ꓐꓯ ꓘꓴ ꓙꓲˍ ꓟ ꓙꓳ ꓥ꓾ ꓙꓲˍ ꓟ ꓙ ꓖꓴ ꓫꓱꓽ ꓢꓴ ꓟꓱꓽ ꓬꓰ ꓢꓴ ꓔꓯ ꓥꓪ ꓡꓰ ꓐꓰ ꓗꓹ ꓥ ꓙꓳ꓿ ꓦ ꓗꓪ ꓙ ꓖꓴ ꓫꓱꓽ ꓢꓴ ꓠꓽ ꓠꓲ ꓙꓲ-ꓢꓴ ꓔꓯ ꓟꓽ ꓡꓳꓸ ꓡꓳꓸ ꓙꓰˍ ꓟ ꓠꓽ ꓕꓲ ꓫꓵꓽ ꓡꓰ ꓠꓴ ꓔꓯ ꓠꓽ ꓠꓲ ꓪꓴꓸ ꓗꓪ ꓫꓱꓽ ꓛꓲ ꓓꓴ ꓠꓽ ꓠꓲ ꓟꓽ ꓙꓳˍ ꓪ꓿ ꓕꓱ ꓡꓱ ꓐꓯˍ ꓖꓳ ꓟ ꓑꓶꓸ ꓓꓴ ꓠꓲ ꓙ ꓖꓴ ꓫꓱꓽ ꓔꓯ ꓕꓶꓻ ꓕꓶˍ ꓡꓰ ꓫꓱꓽ ꓟꓲꓽ ꓦꓲ ꓙꓱꓽ ꓙꓲ ꓙꓱꓽ ꓡ ꓬꓰˍ ꓟ ꓡꓰ ꓐꓰ ꓣꓳ ꓐꓴ ꓟꓽ ꓙꓲ ꓪ ꓠꓽ ꓟ ꓐꓱ ꓶ ꓡꓯꓼ ꓫꓵ ꓤ ꓟꓳ ꓙꓲꓽ ꓙꓳ ꓐꓷ꓿ ꓮ ꓕꓽ ꓠꓽ ꓠꓲ ꓑ ꓫꓬꓼ ꓪꓵ 22 ꓕꓱ 9 ꓝꓲ ꓗꓪ ꓡꓰ ꓐꓯˍ ꓐꓰ ꓠꓬ ꓠꓴ ꓠꓬ ꓬꓲ-ꓢꓷ-ꓡꓰ-ꓡ ꓞꓳ ꓔꓯ ꓙꓱꓽ ꓠꓹ ꓟ ꓠꓴ ꓔꓯ ꓘꓴ ꓡ ꓢꓴ ꓐꓴ ꓔꓯ ꓞꓳ ꓙꓰ ꓟꓽ ꓓ꓿ ꓑ ꓡ ꓠꓽ ꓠꓲ ꓪꓴ-ꓢ ꓐꓯ ꓘꓶ ꓔꓯ ꓟꓽ ꓠ ꓠꓹ ꓢꓲ ꓞꓳ ꓤ ꓗꓷ ꓢꓴ ꓟ ꓐꓯ ꓘꓶ ꓔꓯ ꓠ ꓠꓹ ꓢꓲ ꓖꓼ ꓙꓰ ꓗꓷꓳ ꓐꓯˍ꓿ ꓪꓴꓸ ꓕꓽ ꓠꓽ ꓠꓲ ꓮ ꓡꓲ ꓗꓹ ꓬꓰ ꓗꓷ ꓢꓴ ꓟ ꓐꓯ ꓘꓶ ꓔꓯ ꓖꓼ ꓙꓰ ꓟ ꓑꓶꓸ ꓓꓴ ꓠꓲ ꓡꓳꓹ ꓬꓰ ꓕꓽ ꓙꓲ ꓖꓴ ꓧꓪ ꓟꓽ ꓟꓶ ꓗꓷ ꓡꓰ ꓚꓰꓼ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓪꓴ-ꓢ ꓐꓯ ꓘꓶ ꓠꓽ ꓠꓲ ꓣꓳ ꓐꓴ ꓮ ꓕꓽ ꓑ ꓢꓴ ꓟꓸ ꓟꓲ ꓚ ꓠꓬ ꓠꓴ ꓔꓯ ꓑ ꓙꓽ ꓡꓰ ꓠꓲ ꓣꓳ ꓦ ꓠꓯꓸꓼ ꓗꓪ ꓡꓯꓼ ꓫꓵ ꓪꓴ-ꓢ ꓐꓯ ꓘꓶ ꓕꓱ ꓟ ꓔꓯ ꓟꓲ ꓠꓬꓲ ꓢꓲ ꓡꓯꓼ ꓫꓵ ꓜꓯꓻ ꓠꓬꓲ꓾ ꓡꓯꓼ ꓫꓵ ꓡꓯꓼ ꓫꓵ ꓜꓯꓻ ꓠꓬꓲ꓾ ꓪꓴꓸ ꓡꓰ ꓟꓽ ꓜꓯꓻ ꓠꓬꓲ ꓥꓳ ꓐꓯ ꓕꓽ ꓠꓽ ꓠꓲ ꓣꓳ ꓤꓲ ꓦꓬꓼ ꓠꓬꓲ ꓠꓯꓸꓼ ꓗꓪ ꓑ ꓬꓰ ꓡ ꓥ ꓐꓯ ꓢꓲ ꓠꓲ ꓢꓯꓼ ꓖꓶ ꓠꓲꓹ ꓫꓵ ꓥ꓿ ꓑ ꓫꓬꓼ ꓵ 31 ꓕꓱ 8 ꓝꓲ ꓗꓪ ꓑꓲ ꓪꓴ ꓣ ꓬꓲ ꓤ ꓑ ꓡ ꓬꓲ ꓔꓯ ꓥ ꓟꓲ ꓡꓳꓹ ꓬꓰ ꓕꓽ ꓠꓽ ꓠꓲ ꓢꓴ ꓠꓲ ꓢꓰꓼ ꓗꓷ ꓟꓷꓽ ꓠꓷꓹ ꓝꓸ ꓒ ꓔꓯ ꓥ ꓟꓲ ꓥ ꓟꓷꓽ ꓠꓷꓹ ꓝꓸ ꓒ ꓡꓰ ꓠꓲ ꓝꓸ ꓟꓽ ꓪ ꓗ ꓬꓰ ꓕꓱ ꓡꓱ ꓮꓽ ꓟꓬꓹ ꓫꓵꓽ ꓗꓪ ꓓꓳ ꓡ ꓔꓬ ꓫꓵꓽ ꓫꓵꓽ ꓪꓴ ꓕꓱ ꓡꓱ ꓔꓳꓹ ꓜꓳꓽ ꓐꓷ꓿ ꓖꓳ ꓟ ꓡꓰ ꓐꓰ ꓕꓱ ꓡꓱ ꓠꓲꓸ ꓟꓲ ꓣꓳ ꓐꓴ ꓦꓬꓼ ꓠꓬꓲ ꓗꓪ ꓡꓰ ꓣꓳ ꓐꓴ ꓔꓯ ꓙꓵꓻ ꓠꓲꓹ ꓚꓱꓹ ꓗꓪ ꓧꓹ ꓙꓰ ꓠꓹ ꓟ ꓐꓱ ꓶ꓾ ꓪꓴ-ꓢ ꓐꓰ ꓙꓲˍ ꓟ ꓘꓴ ꓠꓯꓸꓼ ꓗꓪ ꓡꓱꓸ ꓙꓰ ꓠꓹ ꓟ ꓐꓱ ꓶ꓾ ꓢꓴ ꓡꓰ ꓚꓰ ꓝꓲ ꓠꓹ ꓟ ꓐꓱ ꓶ꓾ ꓮꓽ ꓟꓬꓹ ꓫꓵꓽ ꓗꓪ ꓣꓳ ꓐꓴ ꓔꓯ ꓤ ꓠꓬꓲ ꓔꓬ ꓥ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓠꓲ ꓥ ꓡꓰ ꓠꓲ ꓕꓲ ꓗ ꓣꓳ ꓐꓯ ꓥꓳ꓿ ꓕꓲ ꓟ ꓡꓳ ꓡꓳ ꓐꓯ ꓠꓲ ꓕꓲ ꓟ ꓠꓽ ꓕꓴ ꓡꓰ ꓟꓽ ꓕꓴ ꓦꓴ ꓫꓵꓽ ꓥꓳ ꓡꓰ꓿ ꓮꓽ ꓟꓯꓸ ꓫꓴ ꓗꓪ ꓓꓵꓽ ꓙꓽ ꓢꓲ ꓠꓲ ꓗꓴꓸ ꓞꓲ ꓡ ꓟ ꓒ ꓪ ꓬꓰ ꓥꓳ ꓐꓯ ꓠꓽ ꓠꓲ ꓐꓯ ꓢꓲ ꓠꓲ ꓮꓽ ꓔꓳ ꓔꓳ ꓡ ꓟꓲ ꓕꓲ ꓠꓬꓲ ꓟ ꓥ ꓓꓵꓽ ꓙꓽ ꓪꓴꓽ ꓧꓶ ꓓꓴ ꓟ ꓠꓯ ꓕꓴ ꓡꓰ ꓟꓽ ꓕꓴ ꓓꓴ ꓟ ꓗꓪ ꓓꓵꓽ ꓙꓽ ꓪꓴꓽ ꓧꓶ ꓓꓴ ꓟ ꓠꓽ ꓠꓲ ꓗꓸ ꓢꓰꓽ ꓡ ꓟ ꓪ ꓬꓰ ꓕꓽ ꓠꓽ ꓠꓲ ꓮ ꓡꓲ ꓬꓰ ꓢ ꓐꓯ ꓓꓴ ꓟ ꓟꓽ ꓥ ꓬꓲ ꓞꓲ ꓫꓵꓽ ꓔꓯ ꓙꓵꓻ ꓠꓲꓹ ꓙ ꓖꓴ ꓗꓪ ꓮꓽ ꓡ ꓢꓴ ꓣꓳ꓿ ꓮ ꓡꓲ ꓟꓽ ꓥ꓿ ꓪꓴꓸ ꓡꓰ ꓓꓵꓽ ꓙꓽ ꓚꓱꓹ ꓟ ꓠꓽ ꓠꓲ ꓕꓲ ꓡꓲ ꓕꓲ ꓡꓲ ꓓꓵꓽ ꓙꓽ ꓗꓹ ꓓ ꓠꓽ ꓠꓲ ꓟꓲ ꓠꓯ ꓗꓹ ꓛꓲ ꓓꓴ ꓠꓽ ꓠꓲ ꓗꓹ ꓠꓽ ꓗꓹ ꓛꓲ ꓐꓷ꓿ ꓥ ꓟꓯꓹ ꓫꓵꓽ ꓗꓪ ꓓꓵꓽ ꓙꓽ ꓫꓵ ꓣꓳ꓿ ꓪꓴꓸ ꓓꓽ ꓟꓲ ꓟꓲ ꓠꓴ ꓪꓽ ꓜꓴ ꓔꓯ ꓐꓯ ꓟꓸ ꓪꓴꓸ ꓐꓯ ꓥ ꓓꓵꓽ ꓙꓽ ꓚꓱꓹ ꓟ ꓠꓲ ꓞꓳ ꓖꓳ ꓚꓱꓹ ꓥ ꓐꓯ ꓓꓴ ꓟ ꓠꓴ ꓪꓽ ꓖꓶ ꓚꓬꓹ ꓪ ꓬꓲ ꓡ ꓥ ꓥꓳ ꓡꓰ꓿ ꓮ ꓓꓽ ꓥ ꓖꓶ ꓠꓲ ꓮꓽ ꓟꓯꓹ ꓫꓵꓽ ꓔꓯ ꓔꓲ ꓓꓵꓽ ꓙꓽ ꓠꓬꓲ ꓕꓯ ꓡꓳꓹ ꓬꓰ ꓕꓽ ꓠꓽ ꓕꓱ ꓟ ꓠꓽ ꓠꓲ ꓟꓲꓽ ꓦꓲ ꓙꓱꓼ ꓔꓯ ꓙꓰ ꓟ ꓢꓲ ꓒꓬꓽ ꓡꓰ ꓐꓰ ꓥꓪ ꓤꓲ ꓦꓬꓼ ꓠꓬꓲ ꓤ ꓠꓱ ꓡꓰ ꓐꓰ ꓕꓱ ꓡꓱ ꓔꓲ ꓬꓰ ꓠꓬ ꓐꓷˍ ꓟ ꓥ꓿ ꓪꓴꓸ ꓡꓰ ꓓꓵꓽ ꓙꓽ ꓟꓶ ꓣꓳ ꓕꓽ ꓠꓽ ꓠꓲ ꓧꓪꓽ ꓟ ꓮ ꓕꓽ ꓟꓽ ꓕꓳ ꓮ ꓕꓽ ꓟꓽ ꓔꓲ ꓬꓰ ꓠꓬ ꓕꓽ ꓠꓽ ꓠꓲ ꓓꓵꓽ ꓙꓽ ꓚꓱꓹ ꓟ ꓠꓽ ꓠꓲ ꓪꓴꓸ ꓟ ꓓꓵꓽ ꓡ ꓢꓲ ꓠꓲ ꓥ ꓟꓴ ꓑꓲꓸ ꓬꓰ ꓓꓴ ꓟ ꓕꓲ ꓕꓲ ꓚꓱꓹ ꓗꓪ ꓙꓳ ꓡꓲ ꓙꓰ ꓠꓹ ꓟ ꓐꓱ ꓶ ꓠꓽ ꓠꓲ ꓕꓲ ꓟ ꓕꓲ ꓛꓬ ꓪꓴꓻ ꓕꓽ ꓠꓽ ꓠꓲ ꓕꓲ ꓟ ꓔꓯ ꓪꓺꓼ ꓕꓽ ꓠꓽ ꓦꓲ ꓟ ꓕꓲ ꓕꓲ ꓢꓶꓽ ꓟ ꓕꓲ ꓡꓲ ꓪꓴꓻ ꓕꓽ ꓠꓽ ꓠꓲ ꓕꓲ ꓟ ꓗꓪ ꓕꓲ ꓡꓲ ꓐꓶ ꓓꓴ ꓟ ꓕꓲ ꓡꓲ ꓐꓶ ꓓꓴ ꓟ ꓢꓲ ꓕꓲ ꓬꓰ ꓕꓽ ꓠꓽ ꓠꓲ ꓒꓲ ꓬꓰ ꓛꓲ ꓒ ꓡꓰ ꓗꓹ ꓬꓳ ꓠꓲ ꓠꓴ ꓟ ꓫꓬꓹ ꓧꓪ ꓐꓴ ꓦ ꓚꓳ ꓗꓪ ꓡꓰ ꓮ ꓡ ꓞꓰꓻ ꓡꓳ ꓪꓴꓻ ꓗꓷ ꓦ ꓐꓯ ꓞꓰꓻ ꓞꓰꓻ ꓡ ꓠꓹ ꓔ ꓕꓲ ꓕꓲ ꓗ ꓡ ꓚꓰꓼ ꓐ ꓠꓲ ꓠꓴ ꓟ ꓫꓬꓹ ꓧꓪ ꓐꓴ ꓪꓴꓸ ꓟ ꓑꓶꓸ ꓓꓴ ꓠꓲ ꓟꓶ ꓥ꓿ ꓙꓵꓻ ꓠꓲꓹ ꓚꓱꓹ ꓗꓪ ꓟꓽ ꓪꓴꓸ ꓙꓰ ꓟꓽ ꓧꓹ ꓙꓰ ꓠꓹ ꓟ ꓐꓱ ꓶ ꓡꓯꓼ ꓫꓵ ꓕꓶꓻ ꓕꓶˍ ꓡꓰ ꓙꓰ ꓡꓯ꓿ ꓕꓲ ꓕꓲ-ꓟꓳ-ꓕꓲ-ꓪꓴ 3 ꓕꓱ 9 ꓝꓲ ꓗꓪ ꓙꓵꓻ ꓚꓱꓹ ꓔꓯ ꓕꓶꓻ ꓕꓶˍ ꓡꓰ ꓣꓴ ꓔ ꓢꓴ ꓬꓰ ꓡꓯ ꓕꓱ ꓡꓱ ꓐꓰ ꓢꓯꓼ ꓖꓶ ꓠꓲꓹ ꓫꓵ ꓥ꓿ ꓙꓵꓻ ꓠꓲꓹ ꓗꓪ ꓠꓴ ꓟꓽ ꓣꓴ ꓕꓶꓻ ꓡ ꓥꓳ ꓐꓯ ꓠꓽ ꓠꓲ ꓠꓴ ꓤꓶꓻ ꓦꓬꓼ ꓠꓬꓲ ꓗꓪ ꓔꓳ ꓐꓬ ꓬꓰ ꓡ ꓥ꓿ ꓡꓳꓹ ꓬꓰ ꓕꓽ ꓢꓲ ꓬꓲ ꓟꓶꓽ ꓗꓪ ꓢꓲ ꓠꓲ ꓠꓴ ꓮꓸ ꓫꓵ ꓡꓰ ꓠꓲ ꓘꓳ ꓣꓴ ꓟꓽ ꓪ ꓙꓲ-ꓢꓴ ꓐꓰ ꓡꓰ ꓕꓲ ꓪꓽ ꓔꓬ ꓟꓽ ꓪ ꓗꓷ ꓡ ꓚꓰꓼ ꓥ꓿ ꓙꓵꓻ ꓠꓲꓹ ꓚꓱꓹ ꓗꓪ ꓓꓶꓽ ꓧꓪꓸ ꓡꓰ ꓢꓴ ꓟꓶˍ ꓟ ꓡ ꓞꓳ ꓟꓶˍ ꓓꓴ ꓟ ꓔꓯ ꓢ ꓘꓶꓽ ꓗꓪ ꓢꓳ ꓓꓴ ꓥ ꓪ꓿ ꓥꓳ ꓠꓲꓹ ꓠꓴ ꓟ ꓫꓬꓹ ꓧꓪ ꓐꓴ ꓕꓲ ꓧꓪ ꓙꓳ ꓕꓽ ꓠꓽ ꓠꓲ ꓡꓳ ꓑ ꓕꓲ ꓣꓳ ꓟ ꓕꓲ ꓐꓯˍ ꓙꓳ꓿ ꓥ ꓐꓳ ꓡꓰ ꓢ ꓟ ꓗꓪ ꓟꓬꓱꓽ ꓬꓰ ꓠꓹ ꓟ ꓐꓱ ꓶ ꓠꓬ ꓐꓴˍ ꓕꓲ ꓟꓬ ꓟ ꓪ ꓠ ꓔ ꓥ꓾ ꓐꓴˍ ꓕꓲ ꓟꓬ ꓫꓵꓽ ꓪ ꓕꓽ ꓢꓲ ꓠꓲ ꓥ ꓠꓲ ꓪꓽ ꓤ ꓣꓴ ꓓꓴ ꓥ ꓕꓱ ꓡꓱ ꓐꓯˍ ꓙꓳ꓿ ꓪꓴꓸ ꓔ ꓠꓽ ꓠꓲ ꓢꓴ ꓠꓽ ꓠꓲ ꓐꓴˍ ꓕꓳ ꓶ ꓟ ꓮꓽ ꓟꓬꓹ ꓟ ꓔꓯꓹ ꓢꓲ ꓠꓲ ꓟꓲꓽ ꓟ ꓫꓸ ꓪꓴꓽ ꓣꓳ ꓫꓬꓼ ꓠꓯ ꓢ ꓟꓽ ꓣꓳ ꓫꓬꓼ ꓠꓯ꓿ ꓪꓴꓸ ꓔ ꓢ ꓟꓽ ꓙꓰ ꓕꓽ ꓠꓽ ꓠꓲ ꓤ ꓖꓴ ꓡꓯꓸ ꓤ ꓤ ꓕꓲ ꓣꓳ ꓟ ꓠꓽ ꓠꓲ ꓮ ꓡꓲ ꓬꓰˍ ꓐꓯ ꓕꓽ ꓬꓲ ꓠꓽ ꓠꓲ ꓮꓸ ꓫꓵ ꓐꓴˍ ꓡꓰ ꓟꓽ ꓪ ꓢꓷꓸ ꓠꓲꓽ ꓟꓽ ꓢꓷꓸ ꓔ ꓖꓳ ꓡꓱ ꓥ ꓟꓲ ꓟꓵꓽ ꓐꓱꓽ ꓘꓶꓽ ꓕꓱ ꓟ ꓠꓽ ꓠꓲ ꓥꓪ ꓬꓰ ꓐ ꓡ ꓡꓳ꓿ ꓓꓵꓽ ꓙꓽ ꓟꓶ ꓢꓲ ꓙꓰ ꓗꓷꓳ ꓕꓲ ꓐꓯˍ꓿ ꓪ ꓔ ꓠꓽ ꓠꓲ ꓕꓲ ꓣꓳ ꓡꓰ ꓕꓲ ꓣꓳ ꓔꓯ ꓠ ꓠꓬꓲ ꓢꓲ ꓠꓲ ꓮ ꓡꓯ ꓠꓴ ꓐꓳ ꓡꓯ ꓟ ꓟ ꓡꓰ ꓥ ꓟꓲ ꓟ ꓠꓴ ꓔꓯ ꓖꓶ ꓒꓯꓹ ꓟꓽ ꓖꓶ ꓒꓯꓹ ꓐꓯ ꓠꓴ ꓚꓲ ꓚ ꓓꓴ ꓥ ꓐꓯ ꓢꓲ ꓬꓲ ꓡ ꓕꓽ ꓠꓽ ꓠꓲ ꓕꓲ ꓣꓳ ꓟ ꓠꓽ ꓥ ꓠꓽ ꓓꓲ-ꓖꓶ ꓕꓲ ꓟꓬ ꓪ ꓦꓴ ꓫꓵꓽ ꓥ꓾ ꓕꓲ ꓣꓳ ꓟ ꓖꓶ ꓥ ꓕꓲ ꓠꓬ ꓪ ꓦꓴ ꓫꓵꓽ ꓥ ꓐꓯ ꓢꓲ ꓮꓽ ꓙꓵ ꓔꓯꓹ ꓟ ꓗꓷ ꓡ ꓕꓽ ꓬꓲ ꓟꓶꓽ ꓕꓽ ꓙꓽ ꓖꓴ ꓡꓯꓸ ꓤ ꓕꓲ ꓣꓳ ꓟ ꓔꓯ ꓠ ꓠꓬꓲ ꓡꓳ ꓕꓲ ꓐꓯ꓿ ꓮ ꓕꓽ ꓙꓽ ꓖꓴ ꓡꓯꓸ ꓠꓽ ꓠꓲ ꓥ ꓠꓽ ꓠꓲ ꓕꓳ ꓒꓬꓽ ꓠꓽ ꓠꓲ ꓔꓯꓹ ꓓꓴ ꓟꓽ ꓙꓳ꓿ ꓥ ꓢꓷꓸ ꓠꓲꓹ ꓖꓶ ꓓꓲ-ꓖꓶ ꓟ ꓖꓶ ꓟꓽ ꓪ ꓦ ꓟ ꓑꓶꓸ ꓓꓴ ꓠꓲ ꓥ ꓠꓽ ꓠꓲ ꓞꓳ ꓐꓳ ꓒꓽ ꓠꓴ ꓔꓯ ꓟꓸ ꓖꓶ ꓓꓴ ꓮꓸ ꓫꓵ ꓟꓽ ꓙꓳ ꓕꓲ ꓐꓯ ꓖꓴ ꓙꓳ꓿ ꓪꓴꓸ ꓕꓽ ꓞꓳ ꓐꓳ ꓒꓽ ꓠꓽ ꓮ ꓡꓲ ꓐꓯ ꓐꓯ ꓕꓽ ꓠꓲ ꓪꓴꓸ ꓡꓰ ꓐꓯ ꓠꓽ ꓠꓲ ꓥ ꓠꓴ ꓔꓯ ꓘꓳ ꓣꓴ ꓟꓽ ꓐ ꓡ꓿ ꓘꓳ ꓣꓴ ꓟꓽ ꓐ ꓡ ꓐꓯ ꓪꓴꓸ ꓕꓽ ꓙꓽ ꓖꓴ ꓡꓯꓸ ꓒ ꓕꓲ ꓣꓳ ꓟ ꓮ ꓡꓲ ꓐꓯ ꓐꓯ ꓕꓽ ꓠꓽ ꓠꓲ ꓟꓽ ꓥ ꓞꓳ ꓐꓳ ꓒꓽꓳ꓾ ꓥ ꓬꓲ ꓓꓴ ꓟ ꓟꓲꓽ ꓟ ꓔꓯ ꓠꓴ ꓛꓳꓽ ꓢꓲ ꓠꓬꓲ ꓕꓲ ꓕꓲ ꓦ ꓐ ꓟ ꓥ ꓔꓯ ꓪꓽ ꓒꓴꓽ ꓕꓽ ꓖꓴ ꓡꓯ꓿ ꓥ ꓠꓴ ꓟꓵꓽ ꓔꓯ ꓣꓱꓽ ꓙ ꓓꓴ ꓥ꓾ ꓥ ꓢꓴ ꓕꓽ ꓢ ꓣꓱꓽ ꓧꓪꓸ ꓡꓰꓳ ꓐꓯ ꓕꓽ ꓠꓽ ꓠꓲ ꓠꓴ ꓪꓴꓸ ꓕꓽ ꓢꓲ ꓓꓵꓽ ꓙ ꓠꓬꓲ ꓕꓲ ꓖꓼ ꓥꓳ꓿ ꓕꓲ ꓕꓲ ꓦ ꓟ ꓥ ꓠꓴ ꓔꓯ ꓩꓲ ꓩꓲ ꓟꓵꓽ ꓬꓰ ꓙ ꓓꓴ ꓥ ꓐꓯ ꓢꓲ ꓙꓽ ꓖꓴ ꓡꓯꓸ ꓒ ꓖꓴ ꓡꓱ ꓐꓯ ꓗꓷ ꓕꓽ ꓠꓽ ꓠꓲ ꓮ ꓡꓲ ꓬꓰ ꓐꓯ ꓕꓽ ꓞꓳ ꓐꓳ ꓒ ꓟ ꓖꓶ ꓠꓲ ꓳ ꓐꓯ ꓠꓲ ꓥ ꓛꓲ ꓥ ꓮ ꓐꓯ ꓠꓴ ꓦꓯꓸ ꓠꓯꓼ ꓗꓪ ꓚꓳ ꓟꓲꓽ ꓬꓰ ꓡꓯ꓿ ꓕꓱ ꓡꓱ ꓐꓯ ꓖꓶ ꓕꓽ ꓠꓽ ꓠꓲ ꓕꓲ ꓦ ꓡꓰ ꓟꓽ ꓛꓵꓽ ꓕꓽ ꓡꓰ ꓗꓳ ꓟꓲ ꓠꓲ ꓖꓳ ꓟ ꓠꓽ ꓠꓲ ꓮꓽ ꓘꓶꓸ ꓬꓰ ꓐꓰ ꓠꓲ ꓥ ꓪꓴꓽ ꓙꓲ ꓢꓲ ꓠꓲ ꓮꓽ ꓘꓶꓸ ꓟꓲ ꓓꓳꓽ ꓙꓳˍ ꓠꓴ ꓟ ꓛꓱꓼ ꓡ ꓕꓽ ꓠꓽ ꓠꓲ ꓕꓲ ꓦꓬꓼ ꓙꓳˍ ꓕꓽ ꓡꓳ ꓑ ꓒ ꓟ ꓛꓬꓽ ꓬꓰ ꓙꓳ꓿ ꓤ ꓖꓴ ꓡꓯꓸ ꓤ ꓤ ꓟ ꓪꓴꓽ ꓠꓬꓹ ꓓꓴ ꓟ ꓗꓪ ꓛꓬꓽ ꓬꓰ ꓕꓽ ꓤ ꓖꓴ ꓡꓯꓸ ꓤ ꓤ ꓟ ꓮ ꓡꓲ ꓬꓰ ꓐꓷˍ ꓐꓯ ꓕꓽ ꓞꓳ ꓐꓳ ꓕꓲ ꓣꓳ ꓟ ꓓꓵꓽ ꓡ ꓢꓲ ꓠꓬꓲ ꓓꓵꓽ ꓡ ꓕꓽ ꓬꓲ ꓠꓲ ꓮ ꓡꓲ ꓐꓯ ꓖꓴˍ ꓐꓯ ꓕꓽ ꓮꓸ ꓞꓳ ꓐꓳ ꓠꓴ ꓠꓽ ꓠꓲ ꓕꓲ ꓠꓬꓲ ꓕꓲ ꓠꓬꓲ ꓕꓳ ꓵ ꓠꓬꓹ ꓓꓴ ꓟ ꓖꓯ ꓦꓲ ꓘꓪ ꓠꓬꓹ ꓢꓲ ꓵ ꓕꓽ ꓐꓴˍ ꓡꓰ ꓖꓯ꓿ ꓳ ꓐꓯ ꓠꓽ ꓠꓲ ꓕꓱ ꓥꓪꓸ ꓠꓸ ꓓꓴ ꓟ ꓥꓪꓸ ꓠꓸ ꓗꓸ ꓟ ꓪꓴꓽ ꓙꓽ ꓕꓲ ꓐꓯ ꓙꓳ꓿ ꓮ ꓙꓽ ꓠꓴ ꓠꓴ ꓠꓽ ꓠꓲ ꓪꓴꓸ ꓠꓶꓸ ꓟ ꓘꓶꓸ ꓔꓶꓹ ꓔ ꓐꓴ ꓙꓳ ꓪ ꓕꓲ ꓐꓯ ꓙꓳ꓿ ꓕꓽ ꓠꓲ ꓥꓪꓸ ꓠꓸ ꓓ ꓓꓴ ꓕꓲ ꓗꓸ ꓟ ꓪꓴꓽ ꓙꓽ ꓥ ꓞꓳ ꓐꓳ ꓒꓽ ꓜꓳꓽ ꓡꓰ ꓪ ꓠꓴ ꓥꓪꓸ ꓠꓸ ꓓꓴ ꓟ ꓪꓴꓻ ꓓꓴ ꓟ ꓠꓽ ꓠꓲ ꓪꓴꓸ ꓡꓰ ꓡ ꓐꓯ ꓖꓶ ꓠꓲ ꓬꓲ ꓜꓻ ꓗꓷ ꓓꓴ ꓟ ꓠꓴ ꓕꓱ ꓗꓪ ꓥ ꓚꓸ ꓙꓳˍ ꓥ ꓕꓱ ꓟ ꓪꓴꓻ ꓙꓽ ꓕꓲ ꓐꓯ ꓣꓱ ꓕꓲ ꓬꓲ ꓜꓻ ꓙꓳˍ ꓟ ꓑꓶꓸ ꓓꓴ ꓠꓴ ꓕꓱ ꓟ ꓪꓴꓻ ꓙꓽ ꓟꓽ ꓥ ꓐꓯ ꓕꓽ ꓠꓲ ꓳ ꓠꓴ ꓮꓽ ꓘꓶꓸ ꓓꓳꓻ ꓫꓬꓼ ꓐꓷˍ ꓐꓯ ꓢꓲ ꓬꓲ ꓜꓻ ꓟ ꓪꓴꓻ ꓗꓪ ꓪꓴꓻ ꓮ ꓥ ꓪ ꓞꓳ ꓐꓳ ꓒꓽ ꓠꓴ ꓬꓲ ꓜꓻ ꓟ ꓪꓴꓻ ꓗꓷ ꓕꓽ ꓠꓲ ꓠꓴ ꓥꓪꓸ ꓠꓸ ꓔ ꓕꓽ ꓠꓽ ꓠꓲ ꓕꓱ ꓡꓰ ꓠꓸ ꓠꓬ ꓕꓽ ꓛ ꓗꓴꓸ ꓤ ꓪ ꓠꓽ ꓟ ꓐꓱ ꓶ ꓠꓬ ꓞꓹ ꓗꓴꓸ ꓙꓳˍ ꓟ ꓬꓯꓼ ꓢ ꓥ ꓚ ꓙꓳ ꓥ ꓕꓲ ꓠꓴ ꓪꓴꓸ ꓟ ꓪꓴꓻ ꓙꓽ ꓞꓳ ꓐꓳ ꓒ ꓥ ꓠꓴ ꓔꓯ ꓟꓸ ꓖꓪ ꓠꓲ ꓕꓲ ꓐꓯ ꓙꓳ꓿ ꓮ ꓣꓳ ꓠꓴ ꓕꓲ ꓣꓳ ꓟ ꓠꓹ ꓠꓬꓲ ꓔꓲ ꓓ ꓟꓳ ꓐꓯ ꓢꓲ ꓛꓬ ꓗꓴ ꓟ ꓪꓽ ꓙ꓿ ꓛꓬ ꓗꓴ ꓟ ꓟꓳ ꓓꓴ ꓕꓽ ꓠꓽ ꓠꓲ ꓗꓽ ꓥꓳ ꓪꓴꓸ ꓕꓽ ꓗꓷ ꓠꓴ ꓗꓷ ꓕꓲ ꓡꓰ ꓤ ꓠꓬꓹ ꓠꓬꓹ ꓢꓲ ꓠꓲ ꓛꓬ ꓗꓴ ꓤ ꓟ ꓙꓽ ꓘꓪ ꓥꓪ ꓠꓸ ꓠꓹ ꓟ ꓐꓱ ꓶ ꓪ ꓔ ꓠꓴ ꓠꓬꓹ ꓖꓴ ꓤ ꓪꓽ ꓙ ꓠꓯ ꓠꓬꓹ ꓖꓴ ꓥ ꓚ ꓙꓳ ꓐꓴ ꓢꓯ ꓐꓯ ꓕꓽ ꓠꓽ ꓠꓲ ꓠꓬꓹ ꓖꓴ ꓟ ꓖꓴ ꓪꓴꓽ ꓪ ꓬꓲ ꓮ ꓔ ꓠꓽ ꓠꓲ ꓠꓬꓹ ꓐꓴ ꓡ ꓕ ꓞꓳ ꓐꓰ ꓠꓲ ꓟꓷꓽ ꓠꓷꓹ ꓤ ꓟ ꓗꓪ ꓕꓱ ꓡꓰ ꓗꓷ ꓠꓬꓹ ꓝꓲ ꓚꓬ ꓚꓬ ꓜꓽ ꓢꓲ ꓠꓲ ꓥ ꓪꓴꓸ ꓡꓰ ꓠꓸ ꓦ ꓕꓽ ꓠꓽ ꓠꓲ ꓮ ꓠꓬ ꓤꓰ ꓙꓳ ꓞꓳ ꓐꓳ ꓒꓽꓳ ꓐꓯ ꓙꓳ꓿ ꓪꓴꓸ ꓕ ꓕꓲ ꓠꓬꓲ ꓗꓪ ꓚꓳ ꓠꓽ ꓠꓲ ꓪꓴꓽ ꓙꓲ ꓗꓪ ꓫꓵꓽ ꓠꓽ ꓠꓴ ꓮ ꓖ ꓔꓲ ꓡꓳ ꓡꓳ ꓗꓹ ꓕꓽ ꓠꓲ ꓮꓽ ꓢꓳ ꓑ ꓞꓳ ꓐꓳ ꓒꓽ ꓟ ꓡ ꓢꓲ ꓠꓲ ꓮ ꓡꓲ ꓥ ꓠꓴ ꓕꓲ ꓠꓬꓲ ꓔꓲ ꓐꓯ ꓗꓴ ꓓꓴ ꓟ ꓐꓯ ꓙꓳ꓿ ꓥ ꓐꓯ ꓗꓴ ꓓꓴ ꓫꓵꓽ ꓟ ꓥ ꓞꓳ ꓐꓳ ꓒꓽꓳ꓿ ꓮ ꓡꓲ ꓐꓯ ꓟ ꓐꓯ ꓡꓰ ꓞꓳ ꓟꓳ ꓕꓱ ꓟ ꓠꓬ ꓬꓲ ꓣꓱꓽ ꓬꓯꓼ ꓟ ꓑꓶꓸ ꓓꓴ ꓬꓲ ꓣꓱꓽ ꓬꓯꓼ ꓟ ꓮꓽ ꓙꓵ ꓥ ꓠꓲ ꓟꓸ ꓖꓴ ꓫꓵꓽ ꓥ ꓐꓯ ꓗꓷ ꓕꓽ ꓠꓽ ꓠꓲ ꓬꓲ ꓔꓯ ꓠꓽ ꓠꓲ ꓠꓴ ꓕꓲ ꓕꓲ ꓙꓶꓻ ꓤ ꓟ ꓥ ꓕꓲ ꓕꓲ ꓙꓶꓻ ꓤ ꓟ ꓗꓪ ꓟꓬꓽ ꓬꓰ ꓠꓹ ꓟ ꓔ ꓐ ꓟ ꓠꓲ ꓙ ꓬꓰ ꓝꓲ ꓠꓲ ꓠꓴ ꓔꓯ ꓐꓯ ꓡꓳ ꓙꓳ ꓠꓲ ꓠꓴ ꓟ ꓫꓬꓹ ꓧꓪ ꓐꓴ꓿ ꓠꓲꓸ ꓟꓲ ꓠꓴ ꓔꓯ ꓐꓹ ꓐ ꓪꓴ-ꓢ ꓡꓰ ꓮ ꓡꓲ ꓕꓲ ꓫꓵꓽ ꓟ ꓗꓪ ꓟꓲꓽ ꓬꓰ ꓝꓲ ꓠꓹ ꓟ ꓐꓱ ꓠꓴ ꓔꓯ ꓝꓲ ꓔ ꓥ ꓠꓲ ꓠꓴ ꓟ ꓫꓬꓹ ꓧꓪ ꓐꓴ꓿ ꓠꓴ ꓮꓸ ꓫꓵ ꓐꓳ ꓓꓽ ꓟ ꓣꓴ ꓦ ꓥ ꓐꓯ ꓓꓴ ꓟ ꓣꓳ ꓔꓱꓹ ꓣꓳ ꓓꓵꓽ ꓙ ꓠꓬꓲ ꓢꓲ ꓡꓯ ꓥ ꓕꓲ ꓐꓯ ꓠꓲꓹ ꓫꓵ꓿ ꓮ ꓔ ꓠꓽ ꓠꓲ ꓪꓴ-ꓢ ꓠꓯꓸꓼ ꓗꓪ ꓠꓴ ꓔꓯ ꓖꓶ ꓔ ꓓꓴ ꓟ ꓠꓽ ꓠꓲ ꓮꓽ ꓟꓬꓹ ꓫꓵ ꓙꓳ ꓓꓶ ꓡꓯ ꓘꓳ ꓚꓱꓹ ꓓꓴ ꓗꓪ ꓧꓪꓸ ꓡꓰ ꓢꓴ ꓡ ꓞꓳ ꓬꓰ ꓠꓹ ꓟ ꓐꓱ ꓶ ꓠꓽ ꓠꓲ ꓠꓴ ꓮ ꓡꓲ ꓕꓲ ꓫꓵꓽ ꓟ ꓬꓰ ꓐꓯ ꓓꓶ ꓡꓯ ꓘꓳ ꓠꓬ ꓠꓲ ꓠꓴ ꓟ ꓫꓬꓹ ꓧꓪ ꓐꓴ ꓠꓲꓹ ꓟꓲ ꓙꓵꓻ ꓠꓲ ꓚꓱ ꓕꓱ ꓟ ꓘꓴ ꓠꓯꓸꓼ ꓗꓪ ꓠꓴ ꓔꓯ ꓪꓽ ꓘꓴ ꓠꓹ ꓟ ꓐꓱ ꓶ ꓠꓴ ꓔꓯ ꓟꓯꓼ ꓓꓶꓽ ꓝꓲ ꓠꓹ ꓟ ꓐꓱ ꓶ ꓠꓬ ꓪꓽ ꓘꓴ ꓠꓹ ꓟ ꓐꓱ ꓶ ꓥ꓿ ꓟꓽ ꓥ ꓠꓴ ꓟꓸ ꓟꓲ ꓟꓸ ꓠꓹ ꓟ ꓐꓱ ꓶ ꓥ꓿ ꓠꓴ ꓫꓱꓸ ꓖꓶ ꓠꓹ ꓟ ꓐꓱ ꓶ ꓥ꓿ ꓫꓸ ꓠꓬꓲ ꓤ ꓟ ꓫꓱꓸ ꓤ ꓟ ꓟꓵꓽ ꓗꓪ ꓬꓲ ꓠꓴ ꓔꓯ ꓬꓲꓻ ꓙ ꓠꓹ ꓟ ꓐꓱ ꓶ ꓬꓲ ꓦ ꓥ꓿ ꓠꓴ ꓟꓶ ꓓꓴ ꓟ ꓖꓶ ꓟꓽ ꓪꓽ ꓡꓯ ꓘꓪ ꓠꓲ ꓠꓴ ꓟ ꓫꓬꓹ ꓧꓪ ꓪ ꓡꓰ ꓓꓶꓽ ꓡꓯ ꓘꓳ ꓚꓱꓹ ꓠꓽ ꓠꓲ ꓮꓽ ꓟꓬꓹ ꓚꓱꓹ ꓙꓳ꓿ ꓮꓸ ꓫꓵ ꓕꓲ ꓫꓵꓽ ꓟ ꓡꓰ ꓠꓴ ꓔꓯ ꓓꓶꓽ ꓡꓯ ꓘꓳ ꓠꓹ ꓟ ꓐꓱ ꓶ ꓡꓯꓼ ꓙꓱ ꓖꓶ ꓔ ꓥ ꓐꓯ ꓠꓴ ꓟ ꓣꓳ ꓔꓲ ꓣꓳ ꓓꓵꓽ ꓙ ꓠꓬꓲ ꓠꓲ ꓠꓴ ꓟ ꓫꓬꓹ ꓧꓪ ꓪ꓿ ꓥ ꓠꓽ ꓠꓲ ꓕꓲ ꓐꓯ ꓠꓲꓹ ꓫꓵ ꓥ꓿ ꓮꓽ ꓢꓳ ꓑ ꓙꓽ ꓠꓴ ꓤ ꓤ ꓕꓲ ꓣꓳ ꓟ ꓠꓽ ꓠꓲ ꓬꓲ ꓣꓱꓽ ꓞꓹ ꓟ ꓙꓱꓽ ꓠꓽ ꓠꓴ ꓕꓲ ꓫꓵꓽ ꓟ ꓙꓱꓽ ꓠ ꓔ ꓕꓲ ꓫꓵꓽ ꓠꓽ ꓟ ꓙꓱꓽ ꓠ ꓔ ꓐꓯ ꓠꓲ ꓖꓳ ꓢ ꓖꓳ ꓟꓸ ꓪꓴꓽ ꓐ ꓡ ꓟ ꓫꓱ ꓫꓱ ꓡꓰ ꓠꓲꓸ ꓟꓲ ꓣꓳ ꓤꓲ ꓦꓬꓼ ꓠꓬꓲ ꓗꓪ ꓥ ꓟꓲ ꓣꓳ ꓐꓴ ꓔꓯ ꓖꓶ ꓔ ꓓꓴ ꓟ ꓕꓱ ꓟ ꓗꓪ ꓚꓬꓴ ꓠꓴ ꓮ ꓡꓲ ꓕꓲ ꓫꓵꓽ ꓟ ꓡꓰ ꓚꓱꓹ ꓖꓴ ꓟꓸ ꓖꓶ ꓦꓲ ꓠꓲ ꓐꓹ ꓐ ꓟꓲ ꓙꓬ ꓠꓴ ꓧꓳꓽ ꓓꓵ ꓠꓹ ꓟ ꓐꓱ ꓶ ꓬꓰ ꓐꓯ꓾ ꓬꓲ ꓐꓵꓽ ꓪ ꓠꓹ ꓟ ꓐꓱ ꓶ ꓠꓴ ꓟꓵꓽ ꓬꓰ ꓐꓯ꓿ ꓠꓲꓸ ꓟꓲ ꓬꓲ ꓐꓵꓽ ꓧꓪ ꓠꓹ ꓟ ꓬꓲ ꓙꓱ ꓛꓲ ꓡꓳ ꓠꓲ ꓠꓴ ꓟ ꓫꓬꓹ ꓧꓪ ꓐꓴ꓿ ꓠꓴ ꓬꓲ ꓐꓵꓽ ꓕꓱ ꓟ ꓟꓽ ꓧꓪ ꓢꓲ ꓠꓲ ꓮ ꓡꓲ ꓕꓲ ꓫꓵꓽ ꓟ ꓠꓲ ꓓꓶꓽ ꓧꓪꓸ ꓡꓰ ꓟ ꓡ ꓞꓳ ꓕꓽ ꓢꓲ ꓠꓲ ꓟꓶ ꓥ ꓕꓲ ꓐꓯ ꓥꓳ ꓢꓯꓼ ꓖꓶ꓿ ꓪꓴꓸ ꓔ ꓠꓽ ꓠꓲ ꓠꓴ ꓟꓶ ꓠꓹ ꓟ ꓐꓱ ꓶ ꓡꓯꓼ ꓫꓴ ꓠꓬ ꓮꓸ ꓫꓵ ꓕꓲ ꓫꓵꓽ ꓟ ꓥ꓿ ꓠꓲꓸ ꓟꓲ ꓠꓴ ꓟꓽ ꓓꓶꓽ ꓢꓲ ꓠꓬꓲ ꓮ ꓕꓽ ꓕꓲ ꓠꓬꓲ ꓟ ꓓꓶꓽˍ ꓐꓯ꓿ ꓠꓲꓸ ꓟꓲ ꓠꓴ ꓕꓲ ꓕꓲ ꓠꓬꓲ ꓟ ꓟꓽ ꓢꓯꓼ ꓕꓵꓼ ꓢꓲ ꓮ ꓕꓽ ꓕꓲ ꓠꓬꓲ ꓟ ꓢꓯꓼ ꓕꓵꓼˍ ꓐꓯ꓿ ꓮ ꓬꓲ ꓘꓳ-ꓪꓲ ꓥ ꓟ ꓑꓶꓸ ꓓꓴ ꓥ ꓕꓱ ꓡꓱ ꓬꓰ ꓟꓽ ꓪꓳ ꓡꓯ꓿ ꓳꓸ ꓟ ꓔꓯ ꓠꓴ ꓪꓴꓸ ꓡꓰ ꓐꓯ ꓓꓴ ꓟꓽ ꓥ꓿ ꓫꓸ ꓟ ꓦꓬꓼ ꓠꓬꓲ ꓗꓪ ꓠꓴ ꓜꓲꓽ ꓘꓴ ꓠꓹ ꓟ ꓐꓱ ꓶ ꓜꓲꓽ ꓢꓲ ꓠꓲ ꓡꓯꓼ ꓫꓵ ꓟꓬꓱꓽ ꓬꓰ ꓡꓯ ꓟ ꓐꓯ ꓢꓲ ꓟꓸ ꓖꓶ ꓓꓴ ꓗꓳ ꓡꓳ ꓗꓪ ꓠꓴ ꓠꓲꓹ ꓟꓲ ꓕꓲ ꓕꓲ ꓝꓲꓸ ꓟ ꓟꓽ ꓜꓲꓽ ꓢꓲ ꓠꓲ ꓮ ꓡꓲ ꓕꓲ ꓝꓲꓸ ꓟ ꓜꓲꓽ ꓢꓲ ꓠꓲ ꓠꓴ ꓦ ꓠꓯꓸꓼ ꓗꓪ ꓢꓯꓸ ꓔꓬ ꓙꓰ ꓓꓴ ꓬꓰ ꓐꓯ ꓐꓯ ꓓꓴ ꓟ ꓠꓽ ꓠꓲ ꓕꓲ ꓕꓲ ꓫꓵꓽ ꓥ ꓪ꓿ ꓠꓲꓸ ꓟꓲ ꓣꓳ ꓬꓲꓻ ꓙ ꓐ ꓡ ꓓꓴ ꓟ ꓠꓲ ꓟꓽ ꓓ ꓟꓽ ꓢ ꓗꓪ ꓠꓽ ꓠꓲ ꓣꓳ ꓐꓴ ꓔꓯ ꓒꓳꓹ ꓫꓵ ꓠꓽ ꓠꓲ ꓟꓽ ꓙꓳ ꓠꓲ ꓠꓴ ꓟ ꓫꓬꓹ ꓧꓪ ꓐꓴ ꓡꓯꓼ ꓫꓴ ꓪꓽ ꓘꓴ ꓙ ꓡꓯꓽ ꓘꓳ ꓓꓴ ꓟ ꓟꓲꓽ ꓟ ꓡꓯꓼ ꓫꓴ ꓬꓰ ꓡꓯ꓿ ꓟꓯꓼ ꓘꓶꓽ ꓕꓱ ꓟ ꓗꓪ ꓓꓶꓽ ꓧꓪꓸ ꓡꓰ ꓠꓽ ꓟ ꓐꓱ ꓶ ꓡ ꓞꓳ ꓤ ꓟꓶ ꓠꓴ ꓟ ꓡꓯꓼ ꓫꓴ ꓕꓱ ꓟ ꓔꓯ ꓣꓳ ꓠꓽ ꓟ ꓐꓱ ꓶ ꓠꓬ ꓟꓸ ꓟꓲ ꓚ ꓢꓴ ꓠꓽ ꓠꓲ ꓜꓶꓸ ꓜꓶꓸ ꓤ ꓔꓲ ꓩꓴ ꓡꓯ꓿ ꓮ ꓔ ꓠꓽ ꓠꓲ ꓫꓱꓸ ꓖꓶ ꓢꓴ ꓖꓶ ꓡꓯꓼ ꓫꓴ ꓩꓴ ꓡꓯ꓿ ꓮ ꓔ ꓠꓽ ꓠꓲ ꓡꓯꓼ ꓫꓴ ꓪꓽ ꓘꓴ ꓙ ꓠ ꓔ ꓢꓴ ꓖꓶ ꓡꓯꓼ ꓫꓴ ꓩꓴ ꓡꓯ꓿ ꓒꓴ ꓫꓵ ꓙꓳ ꓢꓴ ꓠꓽ ꓠꓲ ꓡꓯꓼ ꓫꓴ ꓔꓲ ꓬꓰ ꓡꓯ ꓠꓲ ꓠꓴ ꓟ ꓫꓬꓹ ꓧꓪ ꓐꓴ꓿ ꓕꓱ ꓟ ꓘꓴ ꓠꓯꓸꓼ ꓗꓪ ꓙꓵꓻ ꓠꓲꓹ ꓚꓱ ꓕꓱ ꓟ ꓗꓪ ꓓꓶꓽ ꓧꓪꓸ ꓡꓰ ꓢꓴ ꓡ ꓞꓳ ꓟꓶ ꓓꓴ ꓟ ꓠꓽ ꓠꓲ ꓮ ꓟꓬꓹ ꓫꓵ ꓗꓪ ꓟꓽ ꓫꓱꓸ ꓡꓯꓽ ꓘꓳ ꓟ ꓠꓲ ꓠꓴ ꓟ ꓫꓬꓹ ꓧꓪ ꓐꓴ꓿ ꓦ ꓑꓸ ꓢꓴ ꓡꓯꓼ ꓫꓴ ꓟꓶ ꓢꓲ ꓠꓲ ꓣꓳ ꓐꓴ ꓕꓲ ꓜꓴ ꓟ ꓡꓰ ꓬꓲ ꓙꓽ ꓘꓪ ꓜꓽ ꓠꓬꓹ ꓕꓲ ꓖꓼ ꓬꓰ ꓢꓲ ꓠꓲ ꓠꓴ ꓡꓯꓼ ꓒꓯꓹ ꓓꓶꓽ ꓗꓪ ꓐꓯ꓿ ꓪꓴꓸ ꓟ ꓔꓯ ꓥ ꓙꓽ ꓫꓸ ꓠꓬ ꓟꓲ ꓟꓲ ꓥ ꓟꓬꓹ ꓫꓴ ꓗꓪ ꓜꓽ ꓦ ꓟ ꓑꓶꓸ ꓓꓴ ꓠꓲ ꓟꓶ ꓥ꓿ ꓦ ꓑꓸ ꓔ ꓢꓴ ꓠꓽ ꓡꓯꓼ ꓫꓴ ꓣꓳ ꓜꓽ ꓕꓽ ꓥ ꓬꓲ ꓐꓹ ꓠꓬ ꓢꓲ ꓥ ꓡꓯꓼ ꓒꓯꓹ ꓓꓶꓽ ꓠ ꓗ ꓡ ꓥ ꓢꓶ ꓐꓴ ꓢꓲ ꓥ ꓟꓬꓹ ꓧꓪ ꓓꓵꓽ ꓙ ꓠꓬꓲ ꓠꓲ ꓠꓴ ꓟ ꓫꓬꓹ ꓧꓪ ꓐꓴ꓿ ꓮ ꓔꓳ ꓓꓵꓽ ꓙ ꓠꓬꓲ ꓠꓯ ꓮ ꓡꓲ ꓕꓲ ꓣꓳ ꓟ ꓖꓶ ꓠꓲ ꓟꓲ ꓕꓲ ꓙꓵꓹ ꓤ ꓦ ꓖꓶ ꓓꓵꓽ ꓙ ꓠꓬꓲ ꓠꓬ ꓟꓶ ꓥ ꓠꓽ ꓕꓱ ꓡꓱ ꓮ ꓪꓯꓼ ꓧꓪ ꓟ ꓡꓯꓼ ꓫꓵ ꓡꓯꓼ ꓫꓵ ꓢꓶ ꓠꓲ ꓡꓯꓼ ꓫꓵ ꓮ ꓟꓯꓸ ꓫꓵ ꓔꓯ ꓕꓲ ꓓꓵꓽ ꓙ ꓠꓬꓲ ꓔꓬ ꓠꓲꓹ ꓟ ꓡꓶꓸ ꓐꓯ ꓖꓶ ꓠꓶꓸ ꓡꓶꓸ ꓟꓽ ꓓ ꓧꓪ ꓠꓲ ꓔꓬ ꓥ ꓟꓷꓽ ꓠꓷꓹ ꓠꓽ ꓠꓬ ꓘꓶꓸ ꓡꓶꓸ ꓔꓬ ꓥ ꓠꓲꓹ ꓟ ꓢꓲ ꓡꓶꓸ ꓟꓽ ꓓ ꓧꓪ ꓠꓲ ꓠꓲ ꓠꓲꓹ ꓟ ꓡꓶꓸ ꓠꓹ ꓟ ꓓꓵꓽ ꓙ ꓖꓶ ꓠꓲ ꓟꓷꓽ ꓠꓷꓹ ꓟ ꓪꓴꓸ ꓡꓰ ꓐꓯ ꓔꓳ ꓬꓲ ꓕꓲ ꓔ ꓧꓪ ꓠꓬ ꓮ ꓗꓶꓸ ꓕꓲ ꓫꓬꓼ ꓕꓵꓼ ꓔꓬ ꓠꓲ ꓠꓴ ꓟ ꓫꓬꓼ ꓧꓪ ꓐꓴ ꓠꓲꓹ ꓟꓲ ꓣꓳ ꓐꓴ ꓡꓱꓸ ꓘꓪ ꓓꓳ ꓙꓵꓻ ꓕꓱ ꓟ ꓗꓪ ꓟꓽ ꓢꓯꓼ ꓕꓵꓼ ꓢꓲ ꓠꓴ ꓮ ꓕꓽ ꓕꓲ ꓑ ꓟ ꓢꓯꓼ ꓕꓵꓼ ꓐꓯ ꓐꓯ ꓓꓳ ꓟ ꓕꓲ ꓕꓲ ꓘꓶꓽ ꓟ ꓡ ꓠꓲ ꓥ ꓡꓲ ꓡꓲ ꓕꓲ ꓮꓽ ꓙꓵ ꓢꓴ ꓐꓴ ꓔꓯ ꓕꓲ ꓘꓶꓸ ꓠꓲꓹ ꓫꓵ ꓥ꓿ ꓙꓵꓻ ꓠꓲꓹ ꓚꓱꓹ ꓚꓱꓹ ꓕꓱ ꓟ ꓗꓪ ꓚꓳꓸ ꓠꓲ ꓓꓶꓽ ꓧꓪꓸ ꓡꓰ ꓠꓹ ꓟ ꓐꓱ ꓶ ꓠꓬ ꓧꓪꓸ ꓡꓰ ꓢꓴ ꓟꓶˍ ꓟ ꓐꓰ ꓓꓶꓽ ꓧꓪꓸ ꓡꓰ ꓠꓹ ꓟ ꓐꓱ ꓶ ꓠꓽ ꓠꓲ ꓣꓳ ꓗꓳ ꓡꓳ ꓘꓪ ꓔꓲ ꓙꓳˍ ꓥ꓾ ꓣꓳ ꓠꓯꓸꓼ ꓗꓪ ꓔꓲ ꓙꓳˍ ꓥ ꓠꓲ ꓠꓴ ꓟ ꓫꓬꓹ ꓧꓪ ꓐꓴ ꓣꓳ ꓢꓯꓼ ꓕꓵꓼ ꓠꓲꓹ ꓫꓵˍ ꓟ ꓚꓱꓹ ꓔꓯ ꓞꓳ ꓢꓲ ꓠꓬꓲ ꓟꓲꓽ ꓬꓰ ꓠꓳꓸ ꓫꓵꓽ ꓥ꓿ ꓬ-ꓗꓴ ꓕꓲ ꓕꓱ ꓦꓰꓼ ꓝꓲ ꓕꓲ ꓞꓲ ꓕꓲ ꓑ ꓣꓳ ꓠꓽ ꓠꓲ ꓕꓲ ꓖꓼ ꓔꓬ ꓓꓴ ꓟꓽ ꓥ꓾ ꓕꓲ ꓟꓯꓼ ꓡꓰ ꓬꓰ ꓓꓴ ꓖꓶ ꓟꓽ ꓥ꓿ ꓢꓲ ꓒꓽ ꓔꓯ ꓐꓰ ꓮꓸ ꓫꓵ ꓟꓶ ꓕꓲ ꓑ ꓔꓯ ꓫꓵꓽ ꓬꓰ ꓠꓴ ꓠꓲꓹ ꓟꓲ ꓠꓽ ꓠꓲ ꓜꓳꓽ ꓜꓳꓽ ꓬꓰ ꓪꓰ ꓔ꓿ ꓦꓯꓸ ꓠꓽ ꓠꓯ ꓕꓲ ꓫꓵꓽ ꓒꓳꓹ ꓙꓰ ꓪ ꓠꓬ ꓕꓲ ꓫꓵꓽ ꓒꓳꓹ ꓙꓰ ꓬꓰ ꓔ ꓠꓽ ꓠꓲ ꓢꓲ ꓒꓽ ꓔꓯ ꓐꓰ ꓠꓴ ꓠꓽ ꓠꓲ ꓕꓲ ꓫꓵꓸ ꓡꓰ ꓟꓶ ꓟꓽ ꓓ ꓙꓳ꓿ ꓪꓴꓸ ꓟ ꓑꓶꓸ ꓓꓴ ꓠꓲ ꓕꓲ ꓪꓽ ꓧꓪ ꓥ ꓕꓲ ꓐꓯ ꓠꓬ ꓮ ꓬꓲ ꓥ ꓔꓯ ꓕꓲ ꓐꓯ ꓛꓶꓽ ꓔ ꓐꓯ ꓠꓲ ꓟꓸ ꓟꓲ ꓝꓲ ꓕꓲ ꓟ ꓔꓯ ꓥ ꓕꓲ ꓓꓵꓽ ꓙ ꓠꓬꓲ ꓔꓬ ꓕꓲ ꓑꓸ ꓕꓲ ꓫꓵꓽ ꓙꓽ ꓟꓶ ꓡ ꓥꓳ ꓢꓯꓸ ꓖꓯ ꓪꓴꓸ ꓕꓽ ꓠꓽ ꓠꓲ ꓳ ꓕꓱ ꓟ ꓢꓲ ꓒꓽ ꓔꓯ ꓐꓰ ꓮꓸ ꓫꓵꓸ ꓟꓽ ꓟꓶ ꓐꓯˍ ꓟꓯ ꓐꓯ ꓠꓲ ꓡꓲ ꓡꓲ ꓓꓵꓽ ꓙ ꓕ ꓑꓳꓸ ꓓꓵꓽ ꓙ ꓡꓰ ꓡꓳꓸ ꓫꓵꓽ ꓦꓬꓼ ꓠꓬꓲ ꓟꓬꓽ ꓕꓲ ꓗ ꓖꓳ ꓑꓶꓸ ꓓꓴ ꓠꓲ ꓣꓳ ꓮ ꓡꓲ ꓫꓵꓽ ꓬꓰ ꓡꓰ ꓠꓲ ꓕꓲ ꓑꓹ ꓕꓲ ꓫꓵꓽ ꓟꓽ ꓥ꓾ ꓥ ꓠꓽ ꓠꓲ ꓙꓲ-ꓢꓴ ꓐꓱ ꓶ ꓬꓰ ꓓꓴ ꓥꓳ ꓐꓯ ꓠꓯ ꓡꓳꓻ ꓡꓳꓹ ꓔꓲ ꓬꓯꓼ ꓔꓯ ꓡꓯ꓿ ꓙꓵꓻ ꓠꓲꓹ ꓚꓱꓹ ꓗꓪ ꓓꓶꓽ ꓧꓪꓸ ꓡꓰ ꓟ ꓡ ꓞꓳ ꓟꓶ ꓠꓹ ꓟ ꓐꓱ ꓶ ꓠꓽ ꓠꓲ ꓕꓲ ꓑꓹ ꓕꓲ ꓫꓵꓽ ꓬꓰ ꓕꓽ ꓠꓽ ꓠꓲ ꓟꓶ ꓟꓽ ꓓꓳ ꓫꓬꓼ ꓐꓷ꓿ ꓟ-ꓕꓲ 19 ꓕꓱ 28 ꓝꓲ ꓗꓪ ꓢꓲ ꓒꓽ ꓬꓰ-ꓢꓴ ꓡꓰ ꓬꓲ ꓛꓳꓽ ꓒꓯꓹ ꓐꓴ ꓔꓯ ꓙꓵꓽ ꓠꓬꓲꓸ ꓕꓲ ꓗꓪ ꓠꓬꓲꓸ ꓠꓸ ꓝꓲ ꓙ ꓟꓳˍ ꓡꓳ ꓕꓱ ꓡꓱ ꓐꓯ꓿ ꓧꓪꓸ ꓡꓰ ꓢꓴ ꓔꓯ ꓡꓰ ꓖꓶ ꓙ ꓟꓳˍ ꓥ꓿ ꓙꓵꓻ ꓢꓴ ꓔꓯ ꓦ ꓡꓱ ꓢꓴ ꓦ ꓡꓱˍ ꓟ ꓘꓴ ꓜꓲ ꓞꓳ ꓐꓴ ꓔꓯ ꓥ ꓟꓲ ꓖꓳ ꓡꓱ ꓫꓵꓽ ꓔꓲ ꓖꓶ ꓓꓴ ꓥ ꓐꓯ ꓢꓲ ꓕꓱ ꓡꓱ ꓟꓸ ꓖꓶˍ ꓙꓳ꓿ ꓳ ꓟ ꓑꓶꓸ ꓓꓴ ꓠꓲ ꓮ ꓠꓯ ꓢꓲ ꓒꓽ ꓬꓰ-ꓢꓴ ꓡꓰ ꓬꓲ ꓛꓳꓽ ꓐꓴ ꓔꓯ ꓒꓯꓹ ꓐꓴ ꓔꓯ ꓟꓸ ꓖꓶˍ ꓟ ꓡꓰ ꓐꓰ ꓥꓪ ꓙꓵꓽ ꓠꓬꓲꓸ ꓕꓲ ꓗꓪ ꓠꓴ ꓪꓽ ꓔꓯ ꓠꓬꓲꓸ ꓠꓸ ꓝꓲˍ ꓟ ꓥ ꓕꓲ ꓐꓯ꓿ ꓠꓲꓹ ꓗꓪ ꓫꓸ ꓠꓲ ꓠꓴ ꓟ ꓫꓬꓹ ꓧꓪ ꓐꓴ ꓙꓵꓻ ꓠꓲꓹ ꓚꓱꓹ ꓗꓪ ꓓꓶꓽ ꓧꓪꓸ ꓡꓰ ꓢꓴ ꓔꓯ ꓡꓰ ꓬꓲ ꓠꓽ ꓠꓬꓲꓸ ꓠꓸ ꓖꓴ ꓠꓹ ꓟ ꓖꓶˍ ꓐꓯˍ ꓠꓬꓲ꓿ ꓪꓴꓸ ꓔ ꓢꓲ ꓠꓲ ꓧꓪꓸ ꓡꓰ ꓢꓴ ꓔꓯ ꓡꓰ ꓖꓶ ꓙ ꓟꓳˍ ꓙꓳ꓿ ꓙꓵꓻ ꓢꓴ ꓔꓯ ꓦ ꓡꓱ ꓢꓴ ꓘꓴ ꓜꓲ ꓞꓳ ꓮꓽ ꓙꓵ ꓢꓴ ꓔꓯ ꓟꓲ ꓥ ꓖꓴ ꓡꓰ ꓔꓲ ꓖꓶ ꓓꓴ ꓟꓽ ꓥ꓾ ꓮꓽ ꓙꓵ ꓢꓴ ꓔꓯ ꓔꓲ ꓟꓶ ꓝꓲ ꓓꓴ ꓥ꓿ ꓪꓴꓸ ꓟ ꓑꓶꓸ ꓓꓴ ꓕꓲ ꓣꓳ ꓕꓲ ꓫꓵꓽ ꓖꓶ ꓔ ꓟ ꓑꓶꓸ ꓓꓴ ꓟꓶ ꓡꓰ ꓠꓹ ꓟ ꓐꓱ ꓶ ꓓꓶꓽ ꓧꓪꓸ ꓡꓰ ꓝꓲ ꓕꓱ ꓡꓱ ꓐꓯ ꓢꓲ ꓢꓯꓼ ꓖꓶˍ ꓐꓷ꓿ ꓟꓴ ꓖꓶ ꓓꓴ 3 ꓕꓱ 21 ꓝꓲꓸ ꓗꓪ ꓥ ꓟꓬꓽ ꓡꓰ ꓐꓯˍ ꓐꓰ ꓠꓬ ꓥꓪ ꓠꓬ ꓧꓪꓸ ꓡꓰ ꓢꓲ ꓥꓪ ꓐꓹ ꓐ ꓙꓵꓽ ꓠꓬꓲꓸ ꓕꓲ ꓗꓪ ꓬꓲˍ ꓐꓰ ꓕꓲ ꓪꓽ ꓠꓬꓲꓸ ꓠꓸ ꓠꓹ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓽ ꓠꓬꓲꓸ ꓠꓸ ꓠꓹ ꓟ ꓙꓵꓽ ꓪ ꓖꓶˍ ꓥꓳ ꓕꓲ ꓐꓯ꓿ ꓙꓵꓻ ꓠꓲꓹ ꓚꓱꓹ ꓗꓪ ꓓꓶꓽ ꓧꓪꓸ ꓡꓰˍ ꓟ ꓡ ꓞꓳ ꓔꓯ ꓢꓲ ꓖꓶ ꓓꓴ ꓥ ꓕꓲ ꓐꓯ꓿ ꓐꓹ ꓐ ꓙꓵꓽ ꓠꓬꓲꓸ ꓕꓲ ꓪꓽ ꓥꓪ ꓠꓬꓲꓸ ꓠꓸ ꓟ ꓡꓰ ꓐꓰ ꓕꓲ ꓡꓰ ꓥꓪ ꓙꓵꓽ ꓠꓬꓲꓸ ꓕꓲ ꓪꓽ ꓖꓶ ꓠꓴ ꓪꓽ ꓔꓯ ꓠꓬꓲꓸ ꓠꓸ ꓝꓲ ꓓꓴ ꓥ ꓟꓽ ꓥ ꓐꓯ ꓢꓲ ꓡꓯꓼ ꓫꓵ ꓟꓸ ꓖꓶ ꓥ ꓠꓲ ꓠꓴ ꓟ ꓫꓬꓹ ꓧꓪ ꓐꓴ꓿ ꓕꓲ ꓧꓪꓹ ꓙꓳ ꓕꓽ ꓠꓽ ꓠꓲ ꓡꓳ ꓑ ꓕꓲ ꓣꓳ ꓢꓲ ꓠꓬꓲ ꓬꓲ ꓛꓳꓽ ꓒꓯꓹ ꓐꓴ ꓪꓴꓸ ꓡꓰ ꓓꓳꓽ ꓓꓳ ꓣꓳ ꓫꓬꓼ ꓠꓯ ꓖꓯ꓿ ꓪꓴꓸ ꓕꓽ ꓠꓽ ꓠꓲ ꓡꓳ ꓑ ꓖꓳ ꓕꓲ ꓣꓳ ꓟ ꓠꓽ ꓮ ꓡꓲ ꓐꓯˍ ꓐꓯ ꓕꓽ ꓠꓽ ꓠꓲ ꓮ ꓣꓳ ꓥ ꓔꓯ ꓖꓳ ꓡꓳ ꓘꓴꓽ ꓗꓪ ꓚꓳ ꓮ ꓙꓬ ꓕꓲ ꓗꓶꓸ ꓤ ꓔꓲ ꓣꓱꓽ ꓬꓰ ꓐꓳ ꓐꓯ ꓢꓲ ꓠꓲ ꓬꓲ ꓚꓳ ꓑꓸ ꓟ ꓔꓯ ꓪꓴꓸ ꓡꓰ ꓐꓯ ꓖꓴˍ ꓙꓳ꓿ ꓬꓲ ꓚꓳ ꓑꓸ ꓟ ꓙꓰ ꓕꓽ ꓠꓽ ꓠꓲ ꓬꓲ ꓙꓬ ꓟ ꓠꓽ ꓟꓽ ꓫꓬ ꓬꓲ ꓙꓬ ꓓꓳꓽ ꓪꓴꓸ ꓟ ꓠꓽ ꓠꓲ ꓞꓳ ꓤ ꓗꓳ ꓓꓱ ꓞꓲꓽ ꓓꓴ ꓟ ꓪꓴꓸ ꓗꓪ ꓪꓴꓸ ꓕꓽ ꓢꓲ ꓠꓲ ꓬꓲ ꓮꓯꓹ ꓗꓹ ꓗꓹ ꓓꓴ ꓟ ꓪꓴꓸ ꓗꓪ ꓞꓳ ꓤ ꓢꓴ ꓠꓬꓹ ꓓꓴ ꓟ ꓪꓴꓸ ꓗꓪ ꓔ ꓢꓲ ꓠꓲ ꓬꓲ ꓙꓬ ꓟ ꓟꓽ ꓫꓬ ꓠꓶ ꓠꓶ ꓔ ꓙꓳ꓿ ꓪꓴꓸ ꓢꓲ ꓬꓲ ꓡꓳ ꓑ ꓒꓽ ꓚ ꓬꓲ ꓙꓰ ꓢꓲ ꓠꓲ ꓥ ꓠꓽ ꓠꓴ ꓔꓯ ꓬꓲ ꓫꓬ ꓤ ꓘꓳ ꓠꓹ ꓟ ꓔꓲ ꓓꓵꓽ ꓙꓽ ꓪꓴꓸ ꓫꓵꓽ ꓥꓳ ꓫꓵꓽ ꓙꓳ ꓗꓪ ꓛꓲ ꓕꓽ ꓠꓽ ꓠꓲ ꓞꓳ ꓤ ꓮꓽ ꓘꓶꓸ ꓔꓲ ꓢꓴ ꓔꓬ ꓟ ꓑꓶꓸ ꓓꓴ ꓬꓲ ꓙꓬ ꓖꓶ ꓠꓶ ꓠꓶ ꓔꓲ ꓔ ꓥ꓿ ꓪꓴꓸ ꓟ ꓑꓶꓸ ꓓꓴ ꓟꓽ ꓘꓳꓼ ꓔꓯ ꓡ ꓟ ꓕꓲ ꓟꓸ ꓖꓴ ꓕꓽ ꓠꓽ ꓠꓲ ꓠꓲꓹ ꓟ ꓢꓲ ꓡꓲ ꓔꓬ ꓕꓲ ꓑꓹ ꓤ ꓦ ꓢꓲ ꓕꓱ ꓡꓱ ꓐꓯ ꓚꓰꓼ ꓙꓳ꓿ ꓪꓴꓸ ꓔ ꓠꓲ ꓕꓲ ꓑꓹ ꓤ ꓦ ꓓꓳ ꓕꓽ ꓢꓲ ꓠꓲ ꓖꓲ ꓕꓽ ꓠꓽ ꓬꓲ ꓙꓬ ꓖꓴ ꓟ ꓠꓽ ꓠꓲ ꓬꓲ ꓫꓬ ꓣꓵ ꓠꓬꓹ ꓐꓷ ꓙꓳ꓿ ꓬꓲ ꓫꓬ ꓣꓵ ꓠꓬꓹ ꓐꓷ ꓢꓲ ꓠꓲ ꓪꓴꓸ ꓕꓽ ꓢꓲ ꓠꓲ ꓬꓲ ꓙꓬ ꓟ ꓘꓳꓼ ꓢꓲ ꓠꓲ ꓬꓲ ꓡꓳ ꓑ ꓔꓯ ꓖꓶ ꓓꓳ ꓚꓰꓼ ꓙꓳ꓿ ꓠꓲ ꓠꓴ ꓟ ꓫꓬꓹ ꓧꓪ ꓐꓴ ꓣꓳ ꓐꓴ ꓠꓲꓹ ꓟ ꓞꓳ ꓞꓹ ꓕꓽ ꓠꓽ ꓠꓲ ꓟꓲꓽ ꓕꓲ ꓫꓵꓹ ꓕꓽ ꓬꓰ ꓪ ꓡꓰ ꓝꓲ ꓠꓲ ꓠꓴ ꓟ ꓫꓬꓹ ꓧꓪ ꓐꓴ ꓦꓶꓻ ꓠꓲ ꓮꓽ ꓙꓵ ꓖꓳ ꓗꓪ ꓓꓳ ꓡ ꓥ꓿ ꓠꓴ ꓦꓲ ꓘꓴꓽ ꓗꓪ ꓫꓵꓽ ꓪꓴ ꓮꓽ ꓙꓵ ꓠꓽ ꓠꓲ ꓢꓴ ꓖꓽ ꓙꓬ ꓗꓪ ꓕꓽ ꓔꓯꓹ ꓬꓰ꓿ ꓞꓳ ꓤ ꓟꓯꓹ ꓕꓲ ꓐꓱ ꓠꓽ ꓠꓲ ꓣꓳ ꓦꓲ ꓘꓴꓽ ꓗꓪ ꓛꓱꓼ ꓓꓻ ꓟ ꓫꓵꓽ ꓪꓴ ꓙꓳ ꓗꓳꓸ ꓑꓳꓸ ꓛꓱꓼ ꓓꓻ ꓟ ꓫꓵꓽ ꓪꓴ ꓔꓯ ꓕꓲ ꓗꓪ ꓜꓴꓹ ꓕꓳꓽ ꓦ ꓪ ꓡꓰ ꓣꓳ ꓠꓯꓸꓼ ꓗꓪ ꓕꓱ ꓡꓱ ꓐꓲ ꓞꓹ ꓢꓲ ꓢꓴ ꓚꓸ ꓛꓲ ꓕꓽ ꓛꓱꓽ ꓡꓰ ꓟꓽ ꓒꓴ ꓕꓲ ꓖꓽ ꓖꓴ ꓣꓳ ꓟ ꓕꓲ ꓘꓶꓽ ꓛꓲ ꓡ ꓟꓽ ꓛꓲ ꓡ ꓬꓲ ꓢꓲ ꓠꓲ ꓮꓽ ꓙꓵ ꓖꓳ ꓗꓪ ꓐꓯ ꓒꓴ ꓗꓷ ꓕꓽ ꓠꓽ ꓠꓲ ꓳꓸ ꓟ ꓠꓽ ꓠꓲ ꓢꓲ ꓡꓲ ꓟꓽ ꓗ ꓣꓳ꓿ ꓙꓵꓻ ꓠꓬꓲꓸ ꓕꓲ ꓗꓪ ꓠꓬꓲꓸ ꓠꓸ ꓠꓹ ꓟ ꓐꓱ ꓶ ꓠꓽ ꓠꓲ ꓠꓴ ꓔꓯ ꓮ ꓡꓲ ꓢꓲ ꓥ ꓡꓯꓼ ꓙꓱ ꓐ ꓡ ꓥ ꓠꓲ ꓠꓴ ꓟ ꓫꓬꓹ ꓧꓪ ꓐꓴ꓿ ꓣꓳ ꓟ ꓕꓲ ꓡꓯꓼ ꓗꓪ ꓡꓰ ꓠꓴ ꓜꓲꓽ ꓟꓽ ꓐ ꓡ ꓕꓽ ꓠꓽ ꓠꓲ ꓥ ꓒ ꓕꓲ ꓠꓽ ꓠꓲ ꓮ ꓡꓲ ꓢꓲ ꓠꓲ ꓠꓴ ꓧꓪꓸ ꓡꓰ ꓢꓴ ꓒꓵꓽ ꓡ ꓐ ꓡ ꓥ꓿ ꓠꓴ ꓔꓯ ꓠꓽ ꓠꓲ ꓥ ꓡꓯꓼ ꓙꓱ ꓟꓽ ꓐ ꓡ ꓕꓱ ꓡꓱ ꓐꓯ ꓡ ꓐꓯ ꓡ ꓓꓴ ꓟ ꓡꓰ ꓥ ꓪ꓿ ꓳꓸ ꓟ ꓑꓶꓸ ꓓꓴ ꓠꓲ ꓣꓳ ꓤꓲ ꓦꓬꓼ ꓠꓬꓲ ꓠꓯꓸꓼ ꓗꓪ ꓠꓽ ꓠꓲ ꓮ ꓡꓲ ꓫꓵꓽ ꓔꓳꓹ ꓜꓳꓽ ꓡ ꓡꓰ ꓠꓲ ꓙꓵꓻ ꓠꓲꓹ ꓚꓱꓹ ꓗꓪ ꓛꓱꓼ ꓡ ꓟ ꓫꓵꓽ ꓪꓴ ꓮꓽ ꓙꓵ ꓗꓪ ꓠꓴ ꓢꓲ ꓡꓲ ꓦ ꓢꓲ ꓠꓴ ꓓꓵꓽ ꓙꓽ ꓠꓬꓲ ꓢꓲꓽ ꓚꓬꓹ ꓠꓬꓲ ꓢꓲꓽ ꓪꓴ-ꓢ ꓐꓯ ꓘꓶ ꓔꓯ ꓜꓯꓻ ꓠꓬꓲ ꓢꓲꓽ ꓢꓲ ꓡꓲ ꓗꓷ ꓬꓲ ꓕꓽ ꓢꓲ ꓠꓲ ꓠꓴ ꓦ ꓠꓯꓸꓼ ꓗꓪ ꓡꓯꓼ ꓫꓵ ꓙ ꓖꓴ ꓫꓱ ꓕꓲ ꓖꓽ ꓥꓳ ꓠꓲ ꓠꓴ ꓟ ꓫꓬꓹ ꓧꓪ ꓐꓴ ꓕꓱ ꓡꓱ ꓐꓰ ꓔꓯ ꓥꓳ ꓬꓲꓼ ꓢꓲ ꓟꓸ ꓖꓶ ꓠꓲꓹ ꓫꓵ ꓥ꓿ ꓦꓲ-ꓐꓱ-ꓣꓴ 6 ꓕꓱ 11 ꓝꓲꓸ ꓗꓪ ꓠꓴ ꓪꓽ ꓥꓳ ꓡꓳꓸ ꓟ ꓬꓲ ꓖꓳꓽ ꓟꓽ ꓗꓷ ꓡꓰ ꓠꓹ ꓟ ꓡꓳꓹ ꓬꓰ ꓗꓪ ꓛꓲ ꓠꓴ ꓪꓽ ꓕꓲ ꓣꓳ ꓡꓰ ꓕꓲ ꓣꓳ ꓠꓽ ꓠꓲ ꓧꓪꓸ ꓛꓲꓽ ꓢꓲ ꓠꓲꓹ ꓟ ꓡꓱ ꓠꓹ ꓟ ꓕꓱ ꓟ ꓔꓯ ꓡꓰ ꓥꓪ ꓠꓲꓹ ꓫꓵˍ ꓡꓳ ꓐꓰ ꓝꓲ ꓓꓴ ꓐꓴ ꓡꓰ ꓟꓸ ꓖꓶ ꓗꓷꓳ ꓠꓲ ꓠꓴ ꓟ ꓫꓬꓹ ꓧꓪ ꓐꓴ꓿ ꓠꓴ ꓪꓽ ꓠꓽ ꓠꓲ ꓪꓯ ꓥꓳ ꓡꓳꓸ ꓟ ꓬꓲ ꓖꓳꓽ ꓟꓽ ꓗꓷ ꓡꓰ ꓠꓹ ꓟ ꓐꓱ ꓠꓲꓹ ꓟꓲ ꓠꓽ ꓠꓲ ꓥ ꓠꓽ ꓠꓲ ꓐꓹ ꓐ ꓡꓰ ꓥꓪ ꓓꓶꓽ ꓧꓪꓸ ꓡꓰ ꓥꓪ ꓟꓲ ꓠꓯ ꓕꓱ ꓟ ꓗꓪ ꓜꓻ ꓖꓴ ꓫꓱꓽ ꓡꓳꓹ ꓬꓰ ꓟ ꓦꓬꓼ ꓠꓬꓲ ꓗꓪ ꓫꓸ ꓟ ꓔꓯ ꓓꓶꓽ ꓧꓪꓸ ꓡꓰ ꓟ ꓟꓯꓼ ꓘꓶꓽ ꓕꓱ ꓟ ꓘꓴꓽ ꓠꓯꓸ ꓪ ꓧꓪꓸ ꓡꓰ ꓔꓯ ꓐꓹ ꓐ ꓡꓯꓼ ꓚ ꓕꓲ ꓛꓱꓽ ꓗꓪ ꓠꓬꓲ ꓠꓸ ꓪ ꓠꓽ ꓟ ꓐꓱ ꓶ ꓐꓰ ꓐꓹ ꓐ ꓔꓬ ꓗꓪ ꓔꓬ ꓪ ꓠꓽ ꓟ ꓐꓱ ꓶ ꓣꓳ ꓐꓴ ꓡꓯꓼ ꓫꓵ ꓙꓰ ꓔꓬ ꓫꓵꓽ ꓥ꓿ ꓖꓳ ꓟ ꓑꓶꓸ ꓓꓴ ꓠꓲ ꓕꓱ ꓟ ꓘꓴꓽ ꓠꓯꓸꓼ ꓗꓪ ꓬꓲ ꓖꓳꓽ ꓟꓽ ꓗꓷ ꓡꓰ ꓠꓹ ꓟ ꓐꓱ ꓶ ꓣꓳ ꓫꓱꓽ ꓟ ꓙ ꓖꓴ ꓔꓯ ꓫꓱꓽ ꓟꓽ ꓡꓳꓹ ꓬꓲ ꓕꓯ ꓡꓰ ꓛꓲ ꓕꓲ ꓡꓰ ꓕꓯ ꓟꓽ ꓔꓳ ꓡꓳ ꓫꓵꓽ ꓟꓽ ꓗꓷ ꓡꓰ ꓠꓹ ꓟ ꓐꓱ ꓶ ꓠꓴ ꓮ ꓡꓲ ꓗꓪ ꓛꓲ ꓕꓲ ꓡꓰ ꓟꓲ ꓔꓴ ꓡ ꓢꓲ ꓡꓯꓼ ꓫꓵ ꓙꓰ ꓐ ꓡ ꓟ ꓦꓬꓼ ꓠꓬꓲ ꓗꓪ ꓙꓲ-ꓢꓴ ꓠꓯꓸꓼ ꓗꓪ ꓟꓽ ꓥꓳꓽ ꓟꓽ ꓧꓶꓸ ꓡꓰ ꓠꓹ ꓟ ꓐꓱ ꓶ ꓠꓲꓹ ꓠꓴ ꓟ ꓫꓬꓹ ꓧꓪ ꓐꓴ ꓡꓯꓼ ꓫꓵ ꓙꓲ-ꓢꓴ ꓔꓯ ꓡꓳꓸ ꓢꓲ ꓙꓰ ꓡꓯ ꓧꓪꓸ ꓛꓲ ꓢꓲ ꓠꓲꓹ ꓟ ꓡꓱꓻ ꓟ ꓞꓳ ꓤ ꓬꓰ ꓡꓯ ꓐꓰ ꓡꓯꓼ ꓫꓵ ꓢꓯꓼ ꓖꓶ ꓠꓲꓹ ꓫꓵ ꓥ꓿ ꓖꓳ ꓟ ꓡꓰ ꓐꓰ ꓕꓲ ꓡꓬ ꓔꓳꓹ ꓜꓳꓽ ꓡ ꓟ ꓫꓵꓽ ꓪꓴ ꓣꓳ ꓐꓴ ꓠꓯꓸꓼ ꓗꓪ ꓮꓽ ꓟꓬꓹ ꓫꓵ ꓔꓳꓹ ꓜꓳꓽ ꓡ ꓕꓯ ꓢꓲ ꓡꓲ ꓐꓰ ꓦꓴ ꓠꓬꓹ ꓢꓲ ꓮꓽ ꓤ ꓬꓰ ꓢꓲ ꓠꓲ ꓓꓵꓽ ꓙꓽ ꓠꓬꓲ ꓢꓲ ꓠꓬꓲ ꓦ ꓠꓯꓸꓼ ꓗꓪ ꓟꓽ ꓢꓴ ꓡꓰ ꓠꓹ ꓟ ꓐꓱ ꓶ ꓙꓵꓻ ꓠꓲꓹ ꓗꓪ ꓓꓶꓽ ꓡꓯꓽ ꓘꓳˍ ꓟ ꓚꓱꓹ ꓠꓯꓸꓼ ꓗꓪ ꓟꓽ ꓢꓴ ꓡꓰ ꓠꓹ ꓟ ꓐꓱ ꓶ ꓠꓬ ꓞꓳ ꓤ ꓟꓶˍ ꓟ ꓪꓴ-ꓢ ꓡꓰ ꓬꓲ ꓖꓶˍ ꓟ ꓣꓳ ꓐꓴ ꓔꓯ ꓙꓵꓽ ꓠꓬꓲꓸ ꓕꓲ ꓗꓪ ꓬꓲ ꓐꓰ ꓕꓲ ꓪꓺꓼ ꓠꓬꓲꓸ ꓠꓸ ꓝꓸ ꓥꓳ ꓟ ꓧꓪꓸ ꓡꓰ ꓢꓴ ꓔꓯ ꓠꓽ ꓠꓲ ꓥꓪ ꓐꓰ ꓕꓲ ꓞꓳ ꓔꓲ ꓠꓴ ꓪꓽ ꓔꓯ ꓥꓪ ꓒ ꓕꓲ ꓗꓪ ꓚꓲ ꓠꓬꓹ ꓝꓸ ꓠꓲ ꓠꓬꓲꓸ ꓠꓸ ꓝꓸ ꓠꓲ ꓐꓯˍ ꓟ ꓑꓶꓸ ꓓꓴ ꓠꓲ ꓙꓲ-ꓢꓴˍ ꓐꓰ ꓕꓲ ꓪꓺꓼ ꓢꓯꓸ ꓔꓬ ꓟꓶ ꓠꓽ ꓟ ꓐꓱ ꓶ ꓫꓸ ꓟ ꓟꓯꓼ ꓘꓶꓽ ꓕꓱ ꓟ ꓘꓴꓽ ꓠꓯꓸꓼ ꓗꓪ ꓜꓲꓽ ꓔ ꓢꓲ ꓠꓲ ꓣꓳ ꓐꓴ ꓡꓯꓼ ꓫꓴ ꓙꓰ ꓡꓯ ꓐꓰ ꓢꓯꓼ ꓖꓶˍ ꓟ ꓐꓯ ꓘꓶ ꓕꓱ ꓡꓰ ꓥꓳ꓿ ꓑ ꓙꓽ ꓟꓶ ꓢꓴ ꓮꓽ ꓙꓵ ꓢꓴ ꓐꓴ ꓔꓯ ꓪꓴ-ꓢ ꓡꓰ ꓙꓲˍ ꓟ ꓶꓼ ꓥꓳ ꓙꓰ ꓖꓶˍ ꓟ ꓟꓶ ꓝꓲ ꓪꓽ ꓘꓴˍ ꓠꓲ ꓐꓹ ꓐ ꓪꓴ-ꓢ ꓠꓴ ꓔꓯ ꓫꓸ ꓟ ꓡꓳ꓿ ꓫꓸ ꓟ ꓟꓯꓼ ꓘꓶ ꓕꓱ ꓟ ꓘꓴꓽ ꓠꓯꓸꓼ ꓗꓪ ꓥꓪ ꓠꓴꓽ ꓓꓶꓽ ꓟꓽ ꓧꓪꓸ ꓡꓰˍ ꓟ ꓗꓪ ꓓꓶꓽ ꓧꓪꓸ ꓡꓰ ꓟꓽ ꓘꓴꓽˍ ꓟ ꓗꓪ ꓬꓰ ꓧꓳꓽ ꓧꓪꓽ ꓪꓴ-ꓢ ꓠꓴ ꓟꓳꓼ ꓗꓪ ꓝꓲ ꓓꓴ ꓡꓰ ꓥꓪ ꓠꓴꓽ ꓔꓯ ꓓꓶꓽ ꓙ ꓖꓶˍ ꓟ ꓣꓱꓽ ꓛꓰˍ ꓐꓰ ꓠꓴ ꓢꓲꓽ ꓫꓬ ꓟ ꓦ ꓡꓰ ꓧꓳꓽ ꓣꓱꓽ ꓧꓳꓽ ꓪꓴꓸ ꓟꓳꓻˍ ꓟ ꓣꓱꓽ ꓛꓰ ꓥꓪ ꓠꓴꓽ ꓠꓯꓸꓼ ꓗꓪ ꓮ ꓕꓯꓽ ꓥ ꓟꓲ ꓙꓳ ꓔꓬ ꓝꓲˍ ꓟ ꓑꓶꓸ ꓓꓴ ꓫꓸ ꓟꓳ꓿ ꓔꓳꓹ ꓜꓳꓽ ꓡ ꓟ ꓫꓵꓽ ꓪꓴꓻ ꓥ ꓕ ꓑꓳꓸ ꓗꓪ ꓠꓴ ꓥꓪ ꓠꓴꓽ ꓐꓰ ꓡꓲꓽ ꓡꓲꓽ ꓔꓬ ꓢꓲ ꓠꓬꓲ ꓥꓪ ꓠꓴꓽ ꓤꓶꓻ ꓦꓬꓼ ꓠꓬꓲ ꓔꓯ ꓡꓯꓼ ꓫꓴ ꓖꓳ ꓫꓱ ꓖꓶ ꓡꓯ ꓠꓴ ꓔꓯ ꓫꓸ ꓟꓳˍ ꓡꓳ꓿ ꓑ ꓙꓽ ꓡ ꓟ ꓫꓵꓽ ꓪꓴꓻ ꓥ ꓕ ꓑꓳꓸ ꓑꓶꓸ ꓓꓴ ꓐꓹ ꓐ ꓠꓴ ꓠꓯꓸꓼ ꓗꓪ ꓙꓵꓻ ꓠꓲꓹ ꓟ ꓐꓬ ꓡꓰ ꓠꓹ ꓟ ꓐꓱ ꓶˍ ꓐꓰ ꓓꓶꓽ ꓧꓪꓸ ꓡꓰ ꓢꓴ ꓙꓰ ꓠꓹ ꓟ ꓚꓱꓹ ꓮꓽ ꓙꓵ ꓗꓪ ꓡꓯꓼ ꓫꓵ ꓠꓴ ꓡꓰ ꓙ ꓖꓴ ꓧꓳꓽ ꓖꓶ ꓡꓯ ꓠꓴ ꓔꓯ ꓫꓸ ꓟꓳ꓿ ꓠꓲꓹ ꓟꓲ ꓟꓶꓽ ꓘꓶꓽ ꓗꓪ ꓠꓴ ꓐꓯ ꓘꓶꓽ ꓠ ꓠꓹ ꓘꓳ ꓣꓴ ꓔꓬ ꓢꓴ ꓪꓴꓽ ꓪꓴꓽ ꓣꓳ ꓣꓳ ꓮꓽ ꓙꓵ ꓢꓴ ꓕꓯꓽ ꓢꓲ ꓗꓪ ꓠꓴ ꓡꓰ ꓖꓶ ꓡ ꓟ ꓶꓼ ꓤ ꓫꓱꓸ ꓤ ꓧꓪꓽ ꓖꓳ ꓓꓱ ꓗꓪ ꓟ ꓶꓼ ꓤ ꓫꓱꓸ ꓤ ꓐꓰ ꓦ ꓗꓪ ꓟ ꓶꓼ ꓤ ꓫꓱꓸ ꓤ ꓢꓲ ꓡꓲ ꓗꓹ ꓛꓲˍ ꓟ ꓣꓱꓽ ꓛꓰˍ ꓐꓰ ꓟꓽ ꓠ ꓟꓽ ꓒꓬꓽ ꓟ ꓶꓼ ꓤ ꓫꓱꓸ ꓤ ꓮꓽ ꓙꓵ ꓢꓴ ꓐꓴ ꓔꓯ ꓟꓶ ꓢꓲ ꓠꓬꓲ ꓠꓲꓹ ꓒꓵꓽ ꓠꓲꓹ ꓡꓱˍ ꓟ ꓞꓳ ꓤ ꓬꓰ ꓢꓲ ꓠꓬꓲ ꓫꓸ ꓟ ꓟꓯꓼ ꓘꓶꓽ ꓕꓱ ꓟ ꓔꓯ ꓓꓶꓽ ꓧꓪꓸ ꓡꓰ ꓝꓲ ꓡꓯ꓿ ꓟꓸ ꓟꓲ ꓟꓽ ꓟꓲ ꓡꓰ ꓠꓹ ꓟ ꓐꓱ ꓒꓵꓽˍ ꓟ ꓬꓰ-ꓢꓴ ꓙꓲ-ꓢꓴ ꓬꓲ ꓟꓬꓱꓺ ꓗꓪ ꓞꓳ ꓐꓹ ꓐ ꓔꓯ ꓓꓰꓽˍ ꓥꓳ꓿ ꓕꓱ ꓡꓱ ꓒꓱ ꓡ ꓝꓲ꓿